ꓕꓲ ꓟꓴꓽ ꓡꓰ ꓕꓲ ꓟꓴꓽ ꓗꓪ ꓔꓬ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓕꓲ ꓟꓲ ꓠꓯ ꓡꓱꓸꓼ ꓗꓪ ꓠꓻ ꓓꓽ ꓟ ꓠꓻ ꓫꓵꓽ ꓑꓶꓸ ꓓꓴ ꓠꓬꓲꓸ ꓠꓬꓲ ꓣꓳ ꓕꓲ ꓠꓲꓹ ꓕꓲ ꓪꓺꓼ ꓐꓰ ꓜꓲꓼ ꓡꓯꓽ ꓘꓳ ꓟꓽ ꓪ ꓡ ꓐꓯˍ ꓟꓲ ꓟꓲꓽ ꓦꓲ ꓢꓯꓼ ꓢꓯꓸ ꓐꓬꓱꓽ ꓗꓪ ꓐꓰ ꓥ ꓠꓬ ꓮꓳ ꓡꓯꓹ ꓗꓪ ꓐꓰ ꓣꓳ ꓕꓱ ꓡꓱ ꓟꓲꓽ ꓬꓰ ꓢꓲ ꓠꓬꓲ ꓪꓴ-ꓢ ꓐꓯ ꓘꓶꓽ ꓗꓪ ꓐꓰ ꓖꓳ ꓡꓱ ꓙꓻ ꓡꓯꓽ ꓘꓳ ꓠꓲꓹ ꓫꓵˍ ꓡꓳ꓿ ꓠꓬꓲꓸ ꓠꓬꓲ ꓦꓲ ꓘꓴꓽ ꓗꓪ ꓔꓬ ꓢꓲ ꓠꓻ ꓡꓳꓸ ꓔꓬ ꓢꓴ ꓮꓽ ꓙꓵ ꓢꓴ ꓥ ꓟꓲ ꓣꓳ ꓕꓲ ꓡꓰꓸꓼ ꓐꓰ ꓪꓴ-ꓢ ꓐꓯ ꓘꓶꓽ ꓔꓯ ꓓꓵꓽ ꓙꓽ ꓠꓬꓲ ꓢꓲ ꓠꓬꓲ ꓪꓴ-ꓢ ꓔꓯ ꓣꓳ ꓫꓱꓸ ꓖꓶ ꓪꓴꓸ ꓓꓴ ꓕꓱ ꓓꓳ ꓬꓰ ꓡꓯ꓿ ꓠꓬꓲꓸ ꓠꓬꓲ ꓢꓲ ꓒꓽ ꓛꓳꓼ ꓠꓬꓲ ꓟ ꓟꓶꓼ ꓘꓶꓽ ꓕꓱ ꓕꓲ ꓙꓵꓹ ꓗꓪ ꓛꓲ ꓡ ꓕꓯ ꓣꓳ ꓮꓽ ꓙꓵ ꓢꓴ ꓧꓪꓸ ꓧꓪ ꓔꓬ ꓟꓶˍ ꓟ ꓐꓰ ꓕꓲ ꓡꓰꓸꓼ ꓪꓴ-ꓢ ꓐꓯ ꓘꓶꓽ ꓗꓪ ꓐꓰ ꓣꓳ ꓢꓳ ꓙ ꓡꓯꓽ ꓘꓳ ꓠꓲꓹ ꓫꓵˍ ꓟ ꓟꓸ ꓟꓲ ꓠꓬ ꓝꓲ ꓡꓳ ꓕꓳ ꓶ 2 ꓕꓱ 42 ꓝꓲꓸ ꓗꓪ ꓠꓬꓲ ꓢꓲ ꓠꓬꓲ ꓣꓳ ꓕꓲ ꓡꓰꓸꓼ ꓐꓰ ꓦ ꓢꓯꓼ ꓣꓴ ꓓꓴ ꓬꓰ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓡꓳ꓿ ꓝꓲ ꓡꓳ ꓕꓳ ꓶ 2 ꓕꓱ 42 ꓝꓲꓸ ꓮꓽ ꓙꓵ ꓢꓴ ꓑ ꓙꓽ ꓠ ꓕꓱ ꓗꓪ ꓐꓰ ꓵ ꓩꓴ ꓡ ꓠꓲ ꓚꓲ ꓛꓬ ꓦꓲ ꓘꓴꓽ ꓗꓪ ꓔꓬ ꓢꓴ ꓥ ꓟꓲ ꓢꓲ ꓛꓬ ꓕꓳ ꓔꓯ ꓥ ꓢꓲ ꓠꓬꓲ ꓡꓳꓸ ꓠꓬꓲ ꓓꓴ ꓬꓰ ꓡꓯ꓿ ꓬꓲ ꓪꓽ ꓠꓬ ꓮ ꓕꓯˍ ꓟꓲ ꓝꓲ ꓓꓴ ꓐꓴ ꓟꓸ ꓖꓶˍ ꓟ ꓐꓰ ꓕꓲ ꓠꓲꓹ ꓕꓲ ꓪꓽ ꓬꓰˍ ꓟ ꓐꓰ ꓑ ꓑ ꓦꓶˍ ꓟ ꓐꓰ ꓪꓽ ꓘꓴˍ ꓟ ꓗꓪ ꓕꓶꓻ ꓕꓶˍ ꓡꓰ ꓬꓰ ꓔꓬ ꓡꓳ꓿ ꓟꓸ ꓟꓲ ꓕꓱ ꓕꓲ ꓝꓲꓸ ꓗꓪ ꓐꓰ ꓣꓳ ꓦ ꓢꓯꓼ ꓣꓴ ꓠꓹ ꓟ ꓐꓰ ꓬꓲ ꓠꓬꓲꓸ ꓡꓯꓽ ꓘꓳ ꓠꓲꓹ ꓫꓵˍ ꓟ ꓘꓶꓸ ꓖꓶ ꓡꓯꓽ ꓘꓳ ꓠꓲꓹ ꓫꓵˍ ꓟ ꓟꓸ ꓟꓲ ꓕꓲ ꓟ ꓔꓯ ꓐꓯ ꓠꓲꓹ ꓫꓵˍ ꓟ ꓠꓬ ꓕꓶꓻ ꓡꓰ ꓝꓲ ꓐꓯˍ ꓟ ꓖꓳ ꓕꓲ ꓘꓶꓽ ꓗꓪ ꓐꓰ ꓢꓯꓼ ꓖꓶ ꓡꓯꓽ ꓘꓳ ꓠꓲꓹ ꓫꓵˍ ꓡꓳ꓿ ꓫꓵꓽ ꓤ ꓧꓪ ꓤ ꓐꓴ ꓕꓲ ꓟꓵ ꓕꓲ ꓟꓴꓽ ꓗꓪ ꓔꓬ ꓟ ꓚꓲ ꓛꓬ ꓦꓲ ꓘꓴꓽ ꓗꓪ ꓔꓬ ꓢꓲ ꓠ ꓠꓹ ꓔꓬ ꓢꓴ ꓐꓴ ꓠꓬꓲꓸ ꓠꓬꓲ ꓣꓳ ꓓꓵꓽ ꓙꓽ ꓔ ꓢꓲ ꓠꓬꓲ ꓣꓳ ꓬꓰ ꓠꓹ ꓟ ꓐꓰ ꓣꓳ ꓢꓯꓼ ꓕꓴ ꓠꓯꓹ ꓟ ꓣꓳ ꓓꓵꓽ ꓙꓽ ꓔ ꓟ ꓟꓬꓱꓽ ꓕꓲ ꓫꓵꓽ ꓫꓵꓽ ꓬꓰ ꓓꓴ ꓬꓰ ꓕꓯ ꓫꓵꓽ ꓤ ꓧꓪ ꓤ ꓐꓴ ꓕꓶꓻ ꓕꓶˍ ꓡꓰ ꓬꓰ ꓥꓳ ꓐꓯ ꓠꓬ ꓒꓬꓱꓼ ꓡ ꓡꓳ꓿ ꓠꓬꓲꓸ ꓠꓬꓲ ꓣꓳ ꓕꓶꓻ ꓕꓶˍ ꓡꓰ ꓟꓽ ꓬꓰ ꓥꓳ꓾ ꓕꓶꓻ ꓡꓰˍ ꓟ ꓟꓽ ꓙꓳ ꓥꓳ ꓐꓯ ꓠꓬ ꓟꓽ ꓒꓬꓱꓼ ꓡ ꓟ ꓥ ꓟꓲ ꓙꓳˍ ꓡꓳ꓿ ꓬꓲꓼ ꓤ ꓠꓬꓲ ꓤ ꓐꓴ ꓖꓳ ꓟ ꓑꓶꓸ ꓓꓴ ꓠꓬꓲ ꓠꓬꓲꓸ ꓠꓬꓲ ꓕꓱ ꓕꓲ ꓙꓵꓹ ꓗꓪ ꓕꓶꓻ ꓡꓰ ꓝꓲ ꓠꓯꓹ ꓟ ꓥ ꓠꓬ ꓕꓶꓻ ꓡꓰ ꓠꓯꓹ ꓟ ꓮꓸ ꓫꓵ ꓥ ꓟ ꓔꓯ ꓪꓴ-ꓢ ꓐꓯ ꓘꓶꓽ ꓗꓪ ꓐꓰ ꓣꓳ ꓡꓯꓼ ꓫꓵ ꓓꓵꓽ ꓙ ꓠꓲꓹ ꓫꓵˍ ꓥ꓿ ꓖꓳ ꓡꓱ ꓠꓬꓲ ꓣꓳ ꓮ ꓡꓲ ꓫꓵꓽ ꓦꓬꓼ ꓠꓬꓲ ꓗꓪ ꓦꓬꓼ ꓠꓬꓲ ꓗꓳꓸ ꓔꓬ ꓡ ꓐꓯˍ ꓟꓲ ꓠꓴ ꓦꓲ ꓘꓴꓽ ꓗꓪ ꓔꓬ ꓡ ꓐꓯˍ ꓟꓲ ꓦꓲ ꓘꓴꓽ ꓗꓪ ꓡꓴꓽ ꓔꓬ ꓡ ꓐꓯˍ ꓟꓲ ꓮ ꓡꓲ ꓫꓵꓽ ꓗꓪ ꓣꓳ ꓔꓯ ꓔꓬ ꓕꓽ ꓡꓳ ꓕꓽ ꓓꓳ ꓐꓯˍ ꓟ ꓮꓽ ꓛꓵꓹ ꓔꓯ ꓣꓳ ꓓꓵꓽ ꓙ ꓠꓬꓲ ꓢꓲ ꓠꓬꓲ ꓮ ꓡꓲ ꓕꓲ ꓣꓳ ꓠꓲꓹ ꓟ ꓗꓪ ꓥ ꓟꓲ ꓕꓶꓻ ꓡꓰ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓮ ꓡꓲ ꓠꓬꓲ ꓬꓲ ꓪꓴꓸ ꓕꓲ ꓫꓵꓽ ꓗꓪ ꓬꓲ ꓪꓴꓸ ꓕꓲ ꓘꓶꓽ ꓗꓪ ꓢꓲ ꓒꓽ ꓐꓰ ꓙꓻ ꓡꓯꓽ ꓘꓳˍ ꓟ ꓗꓪ ꓕꓶꓻ ꓡꓰ ꓝꓲ ꓥ ꓠꓬ ꓕꓶꓻ ꓡꓰ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓫꓵꓽ ꓤ ꓧꓪ ꓤ ꓐꓴ ꓣꓳ ꓮꓽ ꓢꓳ ꓟꓸ ꓟꓲ ꓱꓺ ꓗꓷ ꓟ ꓗꓪ ꓝꓲ ꓡꓳ ꓕꓳ ꓠꓬꓲ ꓕꓱ ꓡꓲ ꓞꓲ ꓠꓬꓲ ꓝꓲꓸ ꓗꓪ ꓣꓳ ꓱꓺ ꓗꓷ ꓟ ꓗꓪ ꓓꓵꓽ ꓙ ꓠꓬꓲˍ ꓕꓯ ꓮꓽ ꓠꓱ ꓟ ꓘꓴ ꓜꓲ ꓞꓳ ꓐꓴ ꓠꓬ ꓝꓲ ꓓꓴ ꓐꓴ ꓟꓸ ꓖꓶˍ ꓟ ꓡꓰ ꓐꓰ ꓕꓲ ꓠꓲꓹ ꓕꓲ ꓪꓽ ꓬꓰˍ ꓡꓳ꓿ ꓬꓲ-ꓩꓴ-ꓢꓴ ꓕꓳ ꓡꓲ ꓕꓱ ꓢ ꓝꓲꓸ ꓗꓪ ꓖꓶ ꓙꓳˍ ꓥꓳ꓿ ꓖꓳ ꓠꓬꓲ ꓕꓲ ꓠꓲꓹ ꓕꓲ ꓪꓽ ꓬꓰˍ ꓟ ꓮꓽ ꓙꓵ ꓠꓬ ꓮꓸ ꓫꓵ ꓥ ꓐꓯ ꓠꓬ ꓧꓳꓹ ꓡꓯꓽ ꓘꓳˍ ꓟ ꓥꓳ꓿ ꓠꓲꓹ ꓟ ꓞꓳꓹ ꓞꓹ ꓢꓲ ꓢꓲꓽ ꓫꓬ ꓟ ꓦ ꓡꓰ ꓖꓶˍ ꓟ ꓕꓲ ꓠꓲꓹ ꓕꓲ ꓪꓽ ꓬꓰˍ ꓟ ꓔ ꓒꓲ ꓬꓰ ꓝꓲ꓿ ꓬꓲ-ꓩꓴ-ꓢꓴ ꓕꓳ ꓡꓲ ꓕꓱ ꓢ ꓝꓲꓸ ꓗꓪ ꓖꓳ ꓟ ꓐꓴ ꓠꓴ ꓠꓬꓲꓸ ꓠꓬꓲ ꓕꓲ ꓠꓲꓹ ꓕꓲ ꓪꓽ ꓬꓰˍ ꓟ ꓮꓽ ꓘꓶꓸ ꓣꓳ ꓚꓬ ꓥ꓿ ꓮꓸ ꓫꓵ ꓬꓰ ꓥ ꓟꓲ ꓕꓲ ꓠꓲꓹ ꓕꓲ ꓪꓽ ꓬꓰˍ ꓠꓬ ꓒꓬꓱꓼ ꓡ꓿ ꓕꓲ ꓠꓲꓹ ꓕꓲ ꓪꓽ ꓬꓰˍ ꓥꓳ ꓐꓯ ꓠꓬ ꓧꓪꓸ ꓡꓰˍ ꓥꓳ꓿ ꓬꓲ ꓒꓬꓱꓼ ꓡ ꓥꓳ ꓐꓯˍ ꓟ ꓥ ꓟꓲ ꓣꓳ ꓠꓲꓹ ꓟ ꓪ ꓖꓴ ꓡꓱ ꓓꓴꓽ ꓙꓽ ꓡꓯ꓿ ꓮ ꓡꓲ ꓠꓬꓲ ꓮꓽ ꓠꓱ ꓟ ꓘꓴ ꓜꓲ ꓞꓳ ꓐꓴ ꓠꓬꓲꓸ ꓠꓬꓲ ꓕꓲ ꓗꓪ ꓐꓯ ꓕꓯ ꓠꓬ ꓕꓲ ꓠꓲꓹ ꓕꓲ ꓪꓽ ꓬꓰˍ ꓟ ꓥꓳ꓿ ꓝꓮꓲ ꓟꓽ ꓞꓲ ꓕꓲ ꓗꓪ ꓑ ꓑ ꓦꓶˍ ꓟ ꓪꓽ ꓘꓴˍ ꓟ ꓗꓪ ꓕꓶꓻ ꓕꓶꓻ ꓬꓰˍ ꓡꓳ ꓕꓱ ꓡꓱ ꓐꓯˍ ꓥ ꓡꓳ꓿ ꓫꓬꓹ ꓧꓪ ꓤ ꓐꓴ ꓠꓬꓲꓸ ꓠꓬꓲ ꓪꓽ ꓘꓴ ꓦꓲ ꓗꓪ ꓙꓰ ꓢꓲ ꓣꓳ ꓕꓲ ꓠꓲꓹ ꓕꓲ ꓪꓽ ꓡꓳꓽ ꓡꓯꓽ ꓘꓳ ꓢꓲ ꓠꓬꓲ ꓶꓻ ꓓꓰ ꓪꓽ ꓘꓴ ꓟꓽ ꓪ ꓡ ꓐꓯˍ ꓟꓲ ꓠꓴ ꓚꓲꓸ ꓛꓬ ꓦꓲ ꓗꓪ ꓔꓬ ꓢꓲ ꓠꓴ ꓗꓷꓹ ꓖꓴ ꓗꓪ ꓔꓬ ꓢꓲ ꓠꓴ ꓐꓹ ꓛꓬꓼ ꓔ ꓟ ꓗꓪ ꓔꓬ ꓢꓲ ꓠꓬꓲ ꓪꓴ-ꓢ ꓠꓯꓸ ꓙꓻ ꓡꓯꓽ ꓘꓳˍ ꓟ ꓪꓴ-ꓢ ꓠꓯꓸ ꓶꓼ ꓓꓰꓽˍ ꓟ ꓪꓽ ꓘꓴˍ ꓟ ꓗꓪ ꓥ ꓟꓲ ꓕꓶꓻ ꓕꓶꓻ ꓡꓰ ꓬꓰ ꓓꓴ ꓬꓰ ꓡꓯ ꓐꓯ ꓠꓴ ꓟ ꓪꓴꓸ ꓡꓯꓽ ꓘꓳ ꓠꓲꓹ ꓫꓵˍ ꓥ꓿ ꓮ ꓡꓲ ꓡꓳ ꓫꓵꓽ ꓠꓲꓹ ꓟ ꓫꓸ ꓓꓴ ꓮ ꓡꓲ ꓫꓵꓽ ꓣꓳ ꓔꓳꓹ ꓜꓳꓽ ꓡ ꓐꓯˍ ꓟꓲ ꓢꓲ ꓒꓽ ꓔꓯ ꓶꓼ ꓓꓰꓽ ꓪꓽ ꓘꓴˍ ꓟ ꓔꓯ ꓕꓽ ꓟꓲ ꓡꓰ ꓝꓲ ꓡꓯ꓿ ꓮꓽ ꓠꓱ ꓟ ꓘꓴ ꓜꓲ ꓞꓳ ꓥ ꓟꓲ ꓕꓶꓻ ꓕꓶꓻ ꓬꓰ ꓔꓬ ꓥ ꓐꓰ ꓢꓯꓹ ꓕꓳ ꓗꓪ ꓐꓰ ꓕꓱ ꓡꓰ ꓟꓸ ꓖꓶ ꓡ ꓥ꓿ ꓝꓮꓲ ꓟꓽ ꓞꓲ ꓕꓲ ꓕꓲ-ꓢ-ꓡꓳ-ꓠꓲ-ꓬ ꓕꓳ ꓥꓪꓽ ꓕꓱ ꓫꓵꓽ ꓝꓲꓸ ꓗꓪ ꓠꓬ ꓟ-ꓠ-ꓠ ꓪꓽ ꓘꓴ ꓕꓲ ꓐꓯ ꓫꓬꓹ ꓧꓪ ꓤ ꓐꓴ꓿ ꓮ ꓠꓬꓲ ꓠꓬꓲꓸ ꓠꓬꓲ ꓟ-ꓠ-ꓠ ꓪꓽ ꓘꓴ ꓮ ꓡꓲ ꓫꓵꓽ ꓦꓬꓼ ꓠꓬꓲ ꓠꓻ ꓫꓵꓽ ꓠꓻ ꓙꓲꓽ ꓟꓽ ꓐꓯ ꓫꓬꓹ ꓧꓪ ꓤ ꓐꓴ꓿ ꓕꓲ ꓠꓲꓹ ꓕꓲ ꓪꓺꓼ ꓐꓰ ꓡꓳꓽ ꓡꓯꓽ ꓘꓳ ꓢꓲ ꓪꓽ ꓘꓴ ꓟꓽ ꓠꓸ ꓡ ꓐꓯ ꓟꓲ ꓔꓲ ꓗꓪ ꓟ-ꓠ-ꓠ ꓪꓽ ꓘꓴ ꓐꓯ ꓟ ꓕꓱ ꓟ ꓔꓯ ꓓꓵꓽ ꓙ ꓠꓬꓲ ꓕꓯ ꓠꓴ ꓮ ꓡꓲ ꓗꓪ ꓔꓬ ꓡ ꓐꓯ ꓟꓲ ꓪꓴ-ꓢ ꓔꓯ ꓶꓼ ꓓꓰꓽ ꓪꓽ ꓘꓴˍ ꓟ ꓪꓴ-ꓢ ꓔꓯ ꓙꓻ ꓡꓯꓽ ꓘꓳˍ ꓟ ꓬꓲꓼ ꓠ ꓥ ꓫꓬꓹ ꓧꓪ ꓤ ꓐꓴ꓿ ꓮ ꓡꓲ ꓠꓬꓲ ꓪꓴ-ꓢ ꓔꓯ ꓙꓻ ꓡꓯꓽ ꓘꓳˍ ꓟ ꓗꓪ ꓟ-ꓠ-ꓠ ꓪꓽ ꓘꓴ ꓐꓯˍ ꓟ ꓡꓰ ꓐꓰ ꓠꓬꓲꓸ ꓠꓬꓲ ꓣꓳ ꓢꓲ ꓒꓽ ꓔꓯ ꓟ-ꓠ-ꓠ ꓪꓽ ꓘꓴ ꓡꓯ꓿ ꓣꓳ ꓟꓽ ꓐ ꓡ ꓟ ꓗꓪ ꓪꓴ-ꓢ ꓔꓯ ꓶꓼ ꓓꓰꓽ ꓡꓯ꓿ ꓪꓴ-ꓢ ꓔꓯ ꓶꓼ ꓓꓰꓽ ꓪꓽ ꓘꓴˍ ꓥꓳ ꓐꓯ ꓠꓬ ꓪꓴ-ꓢ ꓡꓰ ꓣꓳ ꓔꓯ ꓧꓪ ꓡꓰ ꓝꓲˍ ꓥꓳ꓾ ꓡꓳꓽ ꓡꓰ ꓝꓲˍ ꓥꓳ꓿ ꓗꓳ-ꓡꓳ-ꓫꓲ ꓕꓳ 4 ꓕꓱ 2 ꓝꓲꓸ ꓗꓪ ꓠꓬ ꓠꓲꓹ ꓟ ꓡꓱ ꓢꓲ ꓟ-ꓠ-ꓠ ꓪꓽ ꓘꓴ꓾ ꓪꓽ ꓘꓴˍ ꓟ ꓗꓪ ꓪꓴ-ꓢ ꓔꓯ ꓫꓸ ꓟꓳ ꓠꓹ ꓟ ꓧꓪꓸ ꓛꓲꓽ ꓔ ꓕꓱ ꓡꓱ ꓐꓯˍ꓿ ꓮꓸ ꓫꓵ ꓑꓶꓸ ꓓꓴ ꓪꓽ ꓘꓴˍ ꓟ ꓗꓪ ꓫꓸ ꓟꓳ ꓠꓹ ꓟ ꓧꓪꓸ ꓛꓲꓽ ꓔ꓿ ꓠꓬꓲꓸ ꓠꓬꓲ ꓗꓪ ꓛꓲ ꓣꓳ ꓕꓱ ꓡꓱ ꓢꓯꓸ ꓔꓬ ꓐ ꓡ ꓟ ꓕꓱ ꓟ ꓠꓬ ꓪꓴ-ꓢ ꓗꓪ ꓐꓰ ꓥ ꓡꓳ꓿ ꓮ ꓟꓯꓸ꓿ ꓫꓬꓹ ꓧꓪ ꓤ ꓐꓴ ꓣꓳ ꓟꓽ ꓐ ꓡ ꓥꓳ꓿ ꓕꓲ ꓟꓲ ꓠꓯ ꓡꓱꓸꓼ ꓗꓪ ꓠꓻ ꓫꓵꓽ ꓠꓻ ꓙꓰ ꓘꓳ-ꓣꓳ-ꓠ ꓘꓳ-ꓪꓰ-19 ꓠꓹ ꓟ ꓠꓬꓲꓸ ꓠꓬꓲ ꓣꓳ ꓮꓽ ꓘꓶꓸ ꓑ ꓙꓽ꓿ ꓣꓳ ꓥ ꓟꓲ ꓟꓽ ꓟꓬ ꓑꓬ ꓥ ꓟꓽ ꓙꓳˍ ꓟꓽ ꓞꓲ ꓔ ꓐꓯˍ ꓟ ꓟꓽ ꓥ ꓫꓬꓹ ꓧꓪ ꓤ ꓐꓴ꓿ ꓖꓳ ꓡꓱ ꓠꓬꓲ ꓠꓬꓲꓸ ꓠꓬꓲ ꓣꓳ ꓜꓻ ꓟꓳ ꓠ ꓔ ꓟ ꓥꓳ꓾ ꓣꓳ ꓬꓰ ꓠ ꓔ ꓟ ꓗꓴꓷꓼ ꓗꓪ ꓐꓰ ꓣꓳ ꓔꓯ ꓐꓯ ꓒꓬꓱˍ ꓟ ꓮꓽ ꓙꓵ ꓗꓪ ꓥ ꓟꓲ ꓣꓳ ꓠ ꓡꓳꓸ ꓢꓲ ꓠꓲ ꓣꓳ ꓬꓰ ꓪ ꓡꓰ ꓠ ꓔ꓿ ꓝꓮꓲ ꓟꓽ ꓞꓲ ꓣꓳ ꓬꓰ ꓪ ꓟ ꓡꓰ ꓟꓽ ꓞꓲ ꓠꓲꓹ ꓟ ꓡꓱ ꓢꓲ ꓟ-ꓠ-ꓠ ꓪꓴ-ꓢ ꓔꓯ ꓪꓽ ꓘꓴ ꓥꓳ꓿ ꓪꓽ ꓘꓴˍ ꓟ ꓗꓪ ꓪꓴ-ꓢ ꓔꓯ ꓫꓸ ꓟꓳ꓿ ꓠꓬꓲꓸ ꓠꓬꓲ ꓥꓪ ꓟꓬꓱꓽ ꓟꓽ ꓬꓰ ꓪ ꓥꓳ꓾ ꓟꓬꓱꓽ ꓬꓰ ꓟꓽ ꓠꓸ ꓬꓲ ꓐꓽ ꓗꓪ ꓓꓳ ꓙꓰ ꓟꓽ ꓪ ꓐꓯˍ ꓟꓲ ꓠꓬꓲꓸ ꓠꓬꓲ ꓣꓳ ꓟꓽ ꓜꓽ ꓟꓽ ꓓꓳ ꓟꓽ ꓔꓬ ꓫꓬꓹ ꓧꓪ ꓤ ꓐꓴ꓿ ꓜꓽ ꓪ ꓓꓳ ꓪ ꓥ ꓔꓯ ꓜꓽ ꓓꓴ ꓓꓳ ꓓꓴ ꓢꓲ ꓒꓽ ꓡꓰ ꓣꓳ ꓔꓯ ꓶꓼ ꓤ ꓫꓱꓹ ꓤ ꓟ-ꓠ-ꓠ ꓖꓶˍ ꓥꓳ꓿ ꓘꓴ ꓜꓲ ꓞꓳ ꓗꓪ ꓚꓳꓸ ꓥ ꓟꓲ ꓣꓳ ꓔꓯ ꓫꓱꓹ ꓤ ꓟ ꓔꓲ ꓔꓲ ꓕꓱ ꓡꓱ ꓫꓵꓽ ꓙꓳˍ ꓫꓬꓹ ꓧꓪ ꓤ ꓐꓴ꓿ ꓕꓱ ꓡꓱ ꓫꓵꓽ ꓟꓬꓱꓽ ꓮꓽ ꓙꓵ ꓥ ꓟꓲ ꓪꓴ-ꓢ ꓡꓰ ꓣꓳ ꓔꓯ ꓦꓵꓻ ꓔꓬ ꓟ ꓥꓳ ꓐꓰ ꓫꓬꓹ ꓧꓪ ꓤ ꓐꓴ ꓕꓽ ꓟꓲ ꓡꓰ ꓢꓲ ꓖꓳ ꓡꓱ ꓢꓲ ꓠꓬꓲ ꓪꓴ-ꓢ ꓔꓯ ꓫꓸ ꓟꓳ ꓢꓲ ꓧꓪꓸ ꓛꓲ ꓛꓲ ꓠꓲꓹ ꓟ ꓡꓱꓸ ꓡꓱꓸꓼ ꓐꓰ ꓪꓽ ꓘꓴ ꓓꓴ ꓬꓰ ꓡꓯ꓿ ꓖꓳ ꓡꓱ ꓠꓬꓲ ꓠꓬꓲꓸ ꓠꓬꓲ ꓮ ꓡꓲ ꓗꓪ ꓔꓬ ꓡ ꓐꓯ ꓟꓲ ꓢꓲ ꓒꓽ ꓔꓯ ꓙꓻ ꓡꓯꓽ ꓘꓳˍ ꓟ ꓗꓪ ꓕꓶꓻ ꓡꓰ ꓝꓲ꓾ ꓢꓲ ꓒꓽ ꓔꓯ ꓙꓻ ꓡꓯꓽ ꓘꓳˍ ꓟ ꓗꓪ ꓢꓯꓼ ꓕꓽ ꓐ ꓡꓰ ꓝꓲ ꓡꓯ꓿ ꓠꓲꓹ ꓟ ꓕꓽ ꓣꓳ ꓡꓰ ꓝꓲ ꓡꓯ꓿ ꓬꓲ ꓪꓴꓸ ꓕꓲ ꓘꓶꓽ ꓠꓬꓲ ꓘꓶꓽ ꓕꓲ ꓘꓶꓽ ꓗꓪ ꓬꓳ-ꓐꓲ ꓕꓳ 1 ꓕꓱ 1 ꓝꓲꓸ ꓗꓪ ꓐꓰ 22 ꓝꓲꓸ ꓗꓪ ꓡꓳꓸ ꓠꓬꓲ ꓕꓯ ꓫꓸ ꓙꓵˍ ꓟ ꓗꓪ ꓕꓶꓻ ꓡꓰ ꓝꓲ ꓐꓰ ꓕꓱ ꓟꓬ ꓝꓲꓸ ꓗꓪ ꓐꓰ ꓖꓳ ꓡꓱ ꓣꓴ ꓢꓲ ꓠꓬꓲ ꓐꓯ ꓠꓲꓹ ꓫꓵˍ ꓥ꓿ ꓫꓸ ꓙꓵˍ ꓟ ꓗꓪ ꓕꓶꓻ ꓡꓰ ꓝꓲ꓿ ꓬꓳ-ꓐꓲ ꓔꓯ ꓓꓴꓽ ꓙꓽ ꓠꓬꓲ ꓫꓬꓹ ꓧꓪ ꓤ ꓐꓴ꓾ ꓬꓳ-ꓐꓲ ꓙꓲ ꓠꓲꓹ ꓙꓳˍ ꓟ ꓥꓳ꓾ ꓬꓳ-ꓐꓲ ꓮ ꓡꓲ ꓫꓵꓽ ꓔꓳꓹ ꓜꓳꓽˍ ꓟ꓾ ꓮ ꓡꓲ ꓘꓶꓸ ꓛꓲ ꓫꓸ ꓙꓵˍ ꓟ ꓠꓬꓲꓸ ꓠꓬꓲ ꓢꓲꓽ ꓫꓬ ꓕꓳ ꓬꓳ-ꓐꓲ ꓕꓳ ꓗꓪ ꓣꓳ ꓡꓳꓸ ꓟꓳˍ ꓥ ꓫꓵꓽ ꓤ ꓧꓪ ꓤ ꓐꓴ꓿ ꓮ ꓡꓲ ꓠꓬꓲ ꓠꓬꓲꓸ ꓠꓬꓲ ꓣꓳ COVID-19 ꓠꓻ ꓫꓵꓽ ꓕꓱ ꓟ ꓑꓶꓸ ꓓꓴ꓾ ꓘꓳ-ꓣꓳ-ꓠ ꓠꓻ ꓫꓵꓽ ꓕꓱ ꓟ ꓑꓶꓸ ꓓꓴ ꓠꓬꓲꓸ ꓠꓬꓲ ꓣꓳ ꓫꓸ ꓙꓵ ꓔꓬ ꓢꓴ ꓖꓶ ꓙꓳˍ ꓥꓳ ꓫꓬꓹ ꓧꓪ ꓤ ꓐꓴ꓿ ꓟꓽ ꓙꓳ ꓟꓽ ꓐꓯ ꓥ꓿ ꓪꓴ-ꓢ ꓤ ꓠꓱ ꓖꓶ ꓫꓸ ꓙꓵ ꓢꓴ ꓙꓳˍ꓾ ꓔꓳꓹ ꓜꓳꓽ ꓢꓴ ꓙꓳˍ ꓫꓬꓹ ꓧꓪ ꓤ ꓐꓴ꓿ ꓖꓳ ꓡꓱ ꓥ ꓟꓲ ꓠꓬꓲꓸ ꓠꓬꓲ ꓣꓳ ꓔꓯ ꓬꓰ ꓙ ꓢꓴ꓾ ꓣꓳ ꓔꓯ ꓓꓯꓺ ꓝꓲ ꓢꓴ꓾ ꓣꓳ ꓔꓯ ꓧꓪꓸ ꓡꓰ ꓝꓲ ꓐ ꓡ ꓢꓴ ꓣꓳ ꓪꓴ-ꓢ ꓔꓬ ꓟ ꓑꓶꓸ ꓓꓴ꓾ ꓠꓬꓲꓸ ꓠꓬꓲ ꓣꓳ ꓪꓴ-ꓢ ꓔꓯ ꓮꓽ ꓟ ꓥ ꓟꓲ ꓓꓵꓽ ꓙꓽ ꓛꓲ ꓢꓴ ꓕꓽ ꓟꓲ ꓡꓰ ꓝꓲ ꓐꓰ ꓕꓱ ꓡꓰ ꓪꓴꓸ ꓡꓯꓽ ꓘꓳ ꓠꓲꓹ ꓫꓵˍ ꓥ꓿ ꓔꓯ ꓗꓪ ꓬꓳ-ꓐꓲ ꓠꓬ ꓬꓳ-ꓐꓲ ꓫꓸ ꓙꓵˍ ꓟ ꓣꓳ ꓓꓵꓽ ꓙꓽ ꓠꓬꓲ ꓓꓴ ꓓꓴ ꓤ ꓐꓯ ꓥꓳ꓿ ꓬꓲ ꓤ ꓠꓱ ꓐꓴ ꓫꓵꓻ ꓖꓳˍ ꓟ ꓥꓳ꓾ ꓙꓱꓽ ꓤ ꓐꓴ ꓟꓶꓽ ꓬꓰˍ ꓟ ꓕꓯ ꓝꓮꓲ ꓟꓽ ꓞꓲ ꓬꓳ-ꓐꓲ ꓬꓲ ꓚꓲ ꓛꓬ ꓠꓻ ꓛꓴꓽ ꓓꓰ ꓢꓲ ꓠꓲ ꓫꓸ ꓙꓵˍ ꓟ ꓔꓳꓹ ꓜꓳꓽˍ ꓡꓳ ꓕꓯ꓿ ꓮ ꓠꓬꓲ ꓬꓳ-ꓐꓲ ꓬꓲ ꓫꓸ ꓙꓵˍ ꓟ ꓠꓯ ꓓꓵꓽ ꓙꓽ ꓠꓬꓲˍ ꓕꓯ ꓠꓬꓲꓸ ꓠꓬꓲ ꓣꓳ ꓠꓬ ꓕꓲ ꓘꓶꓸ ꓛꓲ ꓫꓸ ꓬꓳ-ꓐꓲ ꓗꓪ ꓛꓲ ꓠꓬ ꓮꓽ ꓡ ꓟꓽ ꓫꓸ ꓙꓵ ꓡꓰ ꓟꓽ ꓢꓷ ꓬꓲꓼ ꓤ ꓠꓬꓲ ꓤ ꓐꓴ꓿ ꓖꓳ ꓡꓱ ꓥ ꓟꓲ ꓬꓳ-ꓐꓲ ꓡꓰ ꓐꓰ ꓫꓸ ꓙꓵ ꓢꓴ ꓥ ꓟꓲ ꓙꓳˍ ꓐꓷˍ ꓥꓳ ꓐꓰ ꓕꓱ ꓡꓱ ꓓꓵꓽ ꓙˍ ꓡꓳ꓿ ꓖꓳ ꓡꓱ ꓥ ꓟꓲ ꓟꓬꓽ ꓟꓬꓽ ꓠꓬ ꓬꓳ-ꓐꓲ ꓠꓬ ꓗꓪ ꓛꓲ ꓫꓸ ꓙꓵˍ ꓟ ꓠꓽ ꓣꓳ ꓮꓽ ꓡ ꓟꓽ ꓔꓳꓹ ꓜꓳꓽ ꓠꓬꓲ ꓓꓴ ꓫꓬꓹ ꓧꓪ ꓤ ꓐꓴ ꓡꓯꓼ ꓫꓵ ꓓꓵꓽ ꓙ ꓛꓲ ꓝꓲ ꓬꓳ-ꓐꓲ ꓬꓲ ꓤ ꓬꓲ ꓠꓵ ꓫꓵꓻ ꓖꓪ ꓟ ꓙꓱꓽ ꓤ ꓟꓶꓽ ꓬꓰˍ ꓟ ꓬꓲ ꓚꓲ ꓛꓬ ꓥ ꓟꓲ ꓪꓴꓸ ꓓꓴ ꓗꓪ ꓐꓰ ꓛꓲ ꓗꓪ ꓗꓪ ꓛꓲ ꓠꓻ ꓛꓴꓽ ꓓꓰ ꓢꓲ ꓫꓸ ꓙꓵˍ ꓟ ꓘꓴ ꓦ ꓗꓪ ꓬꓲꓼ ꓔ ꓠ ꓗꓷ ꓡꓰꓳ ꓫꓬꓹ ꓧꓪ ꓤ ꓐꓴ꓿ ꓖꓳ ꓡꓱ ꓥ ꓟꓲ ꓬꓳ-ꓐꓲ ꓕꓳ ꓕꓲ ꓕꓱ 21 ꓝꓲꓸ ꓗꓪ ꓥꓪ ꓠꓬ ꓟꓹ ꓟ ꓤ ꓘꓶꓻ ꓗꓪ ꓐꓰ ꓙꓬ ꓡꓯꓼ ꓡꓯ ꓓꓳ ꓡ ꓟ ꓡꓰ ꓐꓰ ꓙꓬ ꓡꓯꓼ ꓡꓯ ꓬꓲ ꓙꓰ ꓢꓰꓽˍ ꓥꓳ꓿ ꓝꓮꓲ ꓖꓶ ꓡ ꓢꓴˍ ꓐꓰ ꓔꓯꓹ ꓙꓰ ꓢꓴˍ ꓟꓲ ꓬꓲ ꓥ ꓠꓬꓲ ꓬꓲ ꓧꓪ ꓧꓪ ꓬꓲ ꓟꓲ ꓠꓯ ꓫꓱꓸ ꓖꓶ ꓐꓯˍ ꓡꓳ꓿ ꓮ ꓟꓯ꓿ ꓦ-ꓡꓱ-ꓡꓴ-ꓬ꓿ ꓬꓳ-ꓐꓲ ꓬꓲ ꓠꓬ ꓮ ꓡꓲ ꓘꓶꓻ ꓛꓲ ꓔꓳꓹ ꓜꓳꓽ ꓡ ꓐꓯˍ ꓟꓲ ꓠꓲꓹ ꓟ ꓟꓽ ꓙꓬ ꓡꓰ ꓫꓵꓽ ꓤ ꓧꓪ ꓤ ꓐꓴ ꓪ ꓜꓲ ꓪꓴ-ꓢ ꓔꓯ ꓡꓰ ꓬꓰ ꓫꓱꓸ ꓖꓶ ꓐ ꓡ ꓡꓳ꓿ ꓠꓬꓲꓸ ꓠꓬꓲ ꓣꓳ ꓡꓰ ꓣꓳ ꓪꓴꓽ ꓧꓶ ꓠꓽ ꓪ ꓟ ꓑꓶꓸ ꓓꓴ ꓪꓴ-ꓢ ꓔꓯ ꓫꓱꓸ ꓖꓶ ꓡꓯ ꓫꓬꓼ ꓪ ꓤ ꓐꓴ꓿ ꓮ ꓠꓯ ꓡ ꓞꓳ ꓕꓲ ꓐꓱ ꓠꓽ ꓦꓯꓸ ꓥꓪ ꓟꓲꓽ ꓟꓽ ꓬꓰ ꓪ ꓠꓬꓲ ꓮꓸ ꓫꓵ ꓟꓽ ꓜꓳꓽ ꓟ ꓮ ꓠꓯ ꓠꓲꓹ ꓟ ꓫꓸ ꓠꓲ ꓟ ꓧꓳꓸ ꓟ ꓥꓳ ꓞꓲ ꓟ ꓞꓲ ꓟ ꓬꓲ ꓟꓶ ꓡꓰ ꓟꓽ ꓠ ꓗꓪ ꓛꓲ ꓫꓬꓼ ꓪ ꓤ ꓐꓴ ꓔꓳꓹ ꓜꓳꓽ ꓔꓬ ꓐꓷˍ ꓥꓳ꓿ ꓟꓽ ꓔꓳꓹ ꓜꓳꓽ ꓥꓪ ꓟꓽ ꓐꓯ ꓥ꓿ ꓖꓳ ꓡꓱ ꓥ ꓟꓲ ꓬꓳ-ꓐꓲ ꓔꓯ ꓓꓴꓽ ꓙꓽ ꓛꓲ ꓝꓲ ꓬꓳ-ꓐꓲ ꓠꓬ ꓫꓸ ꓙꓵˍ ꓟ ꓗꓪ ꓥ ꓟꓲ ꓬꓲ ꓠꓲꓹ ꓟ ꓔꓯ ꓕꓶꓻ ꓡꓰˍ ꓥ꓿ ꓮ ꓟꓬ ꓛꓲ ꓔꓳꓹ ꓜꓳꓽ ꓐꓯˍ ꓟꓲ ꓖꓶ ꓡ ꓢꓴ ꓡꓰ ꓪꓴ-ꓢ ꓥ꓾ ꓔꓯꓹ ꓙꓰ ꓢꓴ ꓥ ꓟꓲ ꓪꓴ-ꓢ ꓥ꓿ ꓬꓲꓻ ꓧꓪꓽ ꓪꓴ-ꓢ ꓬꓲ ꓟꓬꓱ ꓔꓯ ꓡꓰ ꓐꓯˍ ꓫꓱꓸ ꓖꓶ ꓡꓯ ꓐꓰ ꓐꓯ ꓐ ꓡ ꓡꓳ꓿ ꓫꓬꓼ ꓪ ꓤ ꓐꓴ ꓐꓯ ꓐ ꓡ ꓡꓳ꓿ ꓬꓳ-ꓐꓲ ꓕꓳ 2 ꓕꓱ 10 ꓝꓲꓸ ꓗꓪ ꓕꓱ ꓟꓬ ꓫꓵꓽ ꓗꓷ ꓡꓰ ꓥ ꓟꓲ ꓬꓳ-ꓐꓲ ꓠꓬ ꓪꓴ-ꓢ ꓔꓯ ꓟꓽ ꓔꓳꓹ ꓠꓬꓲ ꓟꓽ ꓛꓬ ꓡꓰ ꓕꓱ ꓬꓳ-ꓐꓲ ꓠꓬ ꓫꓸ ꓙꓵˍ ꓟ ꓮ ꓟꓬ ꓛꓲ ꓔꓳꓹ ꓜꓳꓽ ꓥ ꓟꓲ ꓠꓲꓹ ꓟ ꓟꓽ ꓙꓬ ꓡꓰ ꓕꓶꓻ ꓞꓹ ꓡꓳ꓿ ꓫꓬꓼ ꓧꓪ ꓤ ꓐꓴ ꓬꓲꓼ ꓤ ꓠꓬꓲ ꓤ ꓐꓴ ꓮꓽ ꓠꓬꓲ ꓐꓴ ꓕꓱ ꓕꓲ ꓙꓵꓹ ꓗꓪ ꓠꓬ ꓣꓳ ꓮꓽ ꓘꓶꓸ ꓧꓪꓸ ꓛꓲ ꓓꓴ ꓙꓳˍ ꓡꓳ꓿ ꓬꓲꓼ ꓤ ꓠꓬꓲ ꓤ ꓐꓴ ꓢꓲ ꓛꓬ ꓕꓳ ꓶ ꓗꓪ ꓪꓴ-ꓢ ꓐꓯ ꓘꓶꓽ ꓗꓪ ꓣꓳ ꓔꓯ ꓠꓲꓹ ꓗꓳꓸ ꓟꓬ ꓗꓳꓸ ꓖꓶˍ ꓟ꓾ ꓢꓲ ꓛꓬ ꓕꓳ ꓶ ꓗꓪ ꓐꓰ ꓮ ꓡꓲ ꓒꓬꓱꓼ ꓡ ꓟ꓾ ꓢꓲ ꓛꓬ ꓕꓳ ꓶ ꓗꓪ ꓮ ꓡꓲ ꓙꓳˍ ꓟ ꓥꓳ꓿ ꓦꓬꓼ ꓠꓬꓲ ꓬꓲ ꓙꓲ ꓬꓲ ꓫꓵꓽ ꓗ ꓮ ꓡꓲ ꓥ ꓟ ꓠꓬ ꓣꓳ ꓪꓴ-ꓢ ꓐꓯ ꓘꓶꓽ ꓗꓪ ꓮꓽ ꓙꓵ ꓡꓰ ꓙꓳˍ ꓥ꓿ ꓪꓴ-ꓢ ꓐꓯ ꓘꓶꓽ ꓗꓪ ꓐꓲ ꓡꓳꓹ ꓫꓵꓽ ꓥꓳ ꓐꓰ ꓫꓬꓼ ꓧꓪ ꓤ ꓐꓴ ꓓꓴꓽ ꓙꓽ ꓛꓲ ꓝꓲ ꓡꓯ꓿ ꓠꓴ ꓪꓽ ꓔꓯ ꓚꓳꓹ ꓓꓳ ꓫꓵꓽ ꓖꓶ ꓟꓽ ꓥ ꓥ꓿ ꓪꓴ-ꓢ ꓐꓯ ꓘꓶꓽ ꓗꓪ ꓮ ꓟꓶ ꓒꓬꓱꓼ ꓡ ꓔꓬ ꓟ ꓮꓽ ꓙꓵ ꓠꓽ ꓢꓲ ꓛꓬ ꓕꓳ ꓶ ꓗꓪ ꓙꓳˍ ꓟ ꓥꓳ꓿ ꓢꓲ ꓛꓬ ꓕꓳ ꓶ ꓗꓪ ꓠꓴ ꓪꓽ ꓥ ꓟꓲ ꓣꓳ ꓥ ꓟꓲ ꓕꓲ ꓣꓳ ꓡꓰ ꓕꓲ ꓣꓳ ꓥ ꓟꓲ ꓵ ꓠꓬꓲ ꓢꓴ ꓢꓳ ꓠꓬꓲ ꓢꓴ ꓥ ꓔ ꓑꓳꓸ ꓠꓬ ꓡꓳꓸ ꓟꓶˍ ꓡꓳ꓿ ꓵ ꓟꓶˍ ꓡꓳ꓿ ꓫꓬꓼ ꓧꓪ ꓤ ꓐꓴ ꓖꓳ ꓟ ꓑꓶꓸ ꓓꓴ ꓠꓬꓲ ꓠꓬꓲꓸ ꓠꓬꓲ ꓬ-ꓗꓴ ꓕꓳ ꓶ 5 ꓕꓱ 13 ꓝꓲꓸ ꓗꓪ ꓡꓰ ꓐꓯ ꓠꓴ ꓪꓽ ꓗꓳ ꓡꓳ ꓗꓪ ꓫꓸ ꓙꓵ ꓔꓬ ꓢꓴ ꓙꓳˍ ꓡ ꓪꓽ ꓘꓴ ꓠꓯꓹ ꓡꓳ꓿ ꓗꓹ ꓛꓲ ꓔꓬ ꓢꓴ ꓙꓳˍ ꓡ ꓫꓱꓸ ꓖꓶ ꓟꓴꓽ ꓖꓪ ꓖꓪ ꓠꓯꓹ ꓡꓳ꓿ ꓮ ꓠꓯ ꓫꓬꓼ ꓧꓪ ꓤ ꓐꓴ ꓠꓬꓲꓸ ꓠꓬꓲ ꓫꓸ ꓙꓵˍ ꓟ ꓐꓯˍ ꓟ ꓥꓳ ꓠꓻ ꓤ ꓒꓬꓽ ꓤ ꓑꓶꓸ ꓓꓴ ꓫꓸ ꓙꓵˍ ꓟ ꓬꓲ ꓫꓵꓽ ꓬꓲ ꓙꓰ ꓮ ꓟꓶ ꓘꓳ-ꓣꓳ-ꓠ ꓥꓳ ꓘꓳ-ꓪꓲ-19 ꓕꓲ ꓟ ꓑꓶꓸ ꓓꓴ ꓫꓸ ꓙꓵ ꓔꓬ ꓢꓴ ꓬꓲ ꓫꓵꓽ ꓬꓲ ꓙꓰ ꓮ ꓡꓲ ꓥ ꓢꓶꓽ ꓐꓯ ꓢꓲ ꓞꓲ ꓫꓸ ꓢꓴ ꓓꓴꓽ ꓙꓽ ꓟꓬꓽ ꓢꓴ ꓬꓲꓼ ꓟꓶ ꓟꓽ ꓠ ꓗꓪ ꓛꓲ ꓗꓷ ꓡꓰ ꓢꓴ ꓮ ꓡꓲ ꓫꓵꓽ ꓫꓸ ꓙꓵ ꓔꓬ ꓢꓴ ꓙꓳˍ ꓡ ꓐꓯˍ ꓟꓲ ꓮ ꓡꓲ ꓐꓯˍ ꓓꓴ ꓗꓪ ꓢꓯꓼ ꓓꓴ ꓗꓪ ꓪꓽ ꓘꓴ ꓮ ꓠꓯ ꓪꓽ ꓘꓴˍ ꓟ ꓕꓱ ꓟ ꓠꓬ ꓣꓳ ꓟꓽ ꓐ ꓡ ꓟ ꓑꓶꓸ ꓓꓴ ꓪꓴ-ꓢ ꓔꓯ ꓡꓯꓼ ꓙꓱ ꓶꓼ ꓓꓰꓽ ꓫꓵꓽ ꓥꓳ꓿ ꓪꓴ-ꓢ ꓔꓯ ꓡꓯꓼ ꓙꓱ ꓔ ꓥꓳ ꓐꓯ ꓠꓬ ꓪꓴ-ꓢ ꓡꓰ ꓣꓳ ꓔꓯ ꓬꓲꓼ ꓙ ꓥꓳ꓾ ꓬꓲ ꓡꓰ ꓣꓳ ꓔꓯ ꓒꓬꓱꓼ ꓡ ꓝꓲˍ ꓥꓳ꓿ ꓖꓳ ꓟ ꓑꓶꓸ ꓓꓴ ꓠꓬꓲ ꓫꓸ ꓙꓵ ꓔꓬ ꓡ ꓐꓯ ꓠꓬꓲ ꓪꓽ ꓘꓴˍ ꓟ ꓕꓽ ꓟꓲ ꓡꓰ ꓝꓲ ꓡꓯ꓿ ꓝꓮꓲ ꓟꓽ ꓞꓲ ꓜꓽ ꓢ ꓔꓬ ꓢ ꓥ ꓥꓳ ꓗꓹ ꓛꓲ ꓛꓲ ꓔꓬ ꓟꓶˍ ꓡ ꓐꓯˍ ꓟꓲ ꓪꓴ-ꓢ ꓔꓯ ꓫꓱꓸ ꓖꓶ ꓟꓴꓽ ꓖꓪ ꓖꓪˍ ꓟ ꓥꓳ ꓗꓪ ꓢꓯꓼ ꓕꓴ ꓡꓯ ꓫꓱꓸ ꓖꓶ ꓟꓴꓽ ꓖꓪ ꓖꓪ ꓠꓯꓹ ꓡꓳ꓿ ꓬꓳ-ꓐꓲ ꓡꓰ ꓮ ꓡꓲ ꓐꓯ ꓮ ꓟꓬ ꓛꓲ ꓫꓸ ꓙꓵ ꓟ ꓔꓳꓹ ꓜꓳꓽ ꓐꓯˍ ꓟꓲ ꓪꓴ-ꓢ ꓔꓯ ꓟꓽ ꓔꓳꓹ ꓟꓽ ꓔꓳꓹ ꓠꓬꓲ ꓐꓯˍ ꓟ ꓥ꓿ ꓪꓴ-ꓢ ꓔꓯ ꓟꓽ ꓛ ꓡꓰ ꓣꓳ ꓫꓬꓹ ꓧꓪ ꓤ ꓐꓴ ꓣꓳ ꓕꓲ ꓜꓴ ꓟ ꓕꓲ ꓧꓪꓹ ꓧꓪ ꓔꓲ ꓤ ꓔꓳꓹ ꓜꓳꓽ ꓤ ꓳ ꓠꓴ ꓳ ꓠꓴ ꓥꓳ ꓱꓽ ꓠꓱˍ ꓟ ꓥ꓿ ꓮ ꓐꓶ ꓠꓴ ꓑꓶꓸ ꓓꓴ ꓥꓳ꓾ ꓖꓳ ꓟ ꓑꓶꓸ ꓓꓴ ꓥꓳ꓾ ꓮ ꓐꓶ ꓪꓴ-ꓢ ꓠꓴ ꓥꓪ ꓔꓯ ꓟꓽ ꓟꓳˍ ꓥ꓿ ꓣꓳ ꓕꓲ ꓧꓪꓹ ꓕꓲ ꓧꓪꓹ ꓓꓵꓽ ꓙꓽ ꓗꓴˍ ꓥ ꓫꓬꓹ ꓧꓪ ꓤ ꓐꓴ꓿ ꓮ ꓡꓲ ꓗꓪ ꓔꓬ ꓢꓴ ꓥ ꓟꓲ ꓣꓳ ꓧꓪꓸ ꓛꓲ ꓡꓯ ꓕꓲ ꓧꓪꓹ ꓕꓲ ꓧꓪꓹ ꓣꓳ ꓱꓽ ꓠꓱ ꓗꓷ ꓟ ꓥ꓿ ꓳ ꓠꓴ ꓳ ꓠꓴ ꓳ ꓠꓴ ꓕꓱ ꓡꓱ ꓕꓱ ꓗꓷ ꓟ ꓧꓶ ꓙꓳ ꓗꓪ ꓥ ꓙꓳ ꓗꓪ ꓥ ꓫꓬꓹ ꓧꓪ ꓤ ꓐꓴ꓿ ꓝꓲ ꓡꓳ ꓕꓳ 16 ꓕꓱ 25 ꓝꓲꓸ ꓗꓪ ꓒꓳ-ꓡꓳˍ ꓐꓰ ꓫꓲ-ꓡ ꓥ ꓟꓲ ꓐꓱ ꓓꓴꓽ ꓗꓪ ꓔꓬ ꓕꓯ ꓐꓱ ꓓꓴꓽ ꓗꓪ ꓔꓬ ꓟꓲ ꓪꓽ ꓘꓴ ꓢꓲ ꓡꓰ ꓐꓯ ꓪꓴ-ꓢ ꓔꓯ ꓫꓱꓸ ꓖꓶ ꓟꓴꓽ ꓖꓪ ꓖꓪ ꓡꓳ꓿ ꓮ ꓟꓯ꓿ ꓐꓱ ꓓꓴꓽ ꓗꓪ ꓔꓬ ꓐꓯ ꓕꓯ ꓫꓬꓹ ꓧꓪ ꓤ ꓐꓴ ꓫꓸ ꓙꓵ ꓟꓽ ꓫꓸ ꓙꓵ꓾ ꓫꓸ ꓙꓵˍ ꓡꓳ꓿ ꓢꓴ ꓝꓴꓲ ꓟꓽ ꓢꓴ ꓝꓴꓲ꓾ ꓢꓴ ꓝꓴꓲˍ ꓡꓳ꓿ ꓬꓲ ꓟꓶ ꓕꓳ ꓠ ꓠꓹ ꓔꓯ ꓫꓬꓹ ꓧꓪ ꓤ ꓐꓴ ꓐꓱ ꓓꓴꓽ ꓗꓪ ꓔꓬ ꓐꓱ ꓫꓵꓽ ꓠꓽ ꓔꓳꓹ ꓜꓳꓽ ꓠꓬꓲˍ ꓟ ꓑꓶꓸ ꓓꓴ ꓠꓬꓲ ꓫꓬꓹ ꓧꓪ ꓤ ꓐꓴ ꓮ ꓘꓶꓸ ꓫꓸ ꓥ꓿ ꓔꓯ ꓦꓯꓼ ꓤ ꓔꓬ ꓟ ꓡꓰ ꓬꓲ ꓞꓲ ꓠꓬꓲ ꓬꓲ ꓦ ꓠꓬꓲ ꓔꓬ ꓟ ꓫꓱ ꓫꓱ ꓗꓹ ꓥ꓿ ꓖꓳ ꓡꓱ ꓥ ꓟꓲ ꓕꓲ ꓗꓪ ꓒꓳ-ꓡꓳ ꓐꓴ ꓫꓲ-ꓡ ꓐꓴ ꓥ ꓟꓲ ꓕꓲ ꓘꓶꓸ ꓛꓲ ꓧꓳ ꓫꓱ ꓚ ꓔꓲ ꓝꓲ ꓮ ꓡꓲ ꓐꓯ ꓮ ꓕꓱ ꓡꓱ ꓫꓵꓽ ꓞꓳꓹ ꓔ ꓡ ꓐꓯˍ ꓟꓲ ꓪꓴ-ꓢ ꓔꓯ ꓮ ꓡꓲ ꓐ ꓡ꓾ ꓫꓱꓸ ꓖꓶ ꓐ ꓡ꓾ ꓪꓽ ꓘꓴ ꓐ ꓡ꓾ ꓫꓬꓹ ꓧꓪ ꓤ ꓐꓴ꓿ ꓠꓬꓲꓸ ꓠꓬꓲ ꓕꓱ ꓟ ꓥ ꓟꓲ ꓣꓳ ꓦ ꓡꓱ ꓢꓴ ꓐꓴ ꓥ ꓟꓲ ꓕꓽ ꓙꓳ ꓙꓳ ꓟꓽ ꓛꓲ ꓣꓳ ꓔꓯ ꓟꓽ ꓠ ꓡ ꓥꓪ ꓥ ꓟꓲ ꓐꓯ ꓠꓬꓲ ꓐꓯ ꓟꓽ ꓐ ꓡ꓿ ꓖꓳ ꓡꓱ ꓥ ꓟꓲ ꓠꓬꓲꓸ ꓠꓬꓲ ꓜꓽ ꓟꓳ ꓠ ꓔ ꓟ ꓗꓴꓷꓼ ꓗꓪ ꓐꓰ ꓣꓳ ꓔꓯ ꓬꓰ ꓟꓳ ꓠ ꓔ ꓟ ꓥꓳ꓾ ꓣꓳ ꓬꓰ ꓠ ꓔ ꓟ ꓠꓯ ꓞꓲꓼ ꓐꓹ ꓒ ꓡꓰ ꓟꓳꓻ ꓒ ꓡꓰ ꓣꓳ ꓔꓯ ꓐꓯ ꓖꓶ ꓡ ꓟ ꓔꓯ ꓥ ꓟꓲ ꓣꓳ ꓛꓳ ꓠ ꓔ ꓫꓬꓹ ꓧꓪ ꓤ ꓐꓴ꓿ ꓮꓸ ꓫꓵ ꓗꓪ ꓥ ꓟꓲ ꓣꓳ ꓔꓯ ꓥ ꓟꓲ ꓪꓴ-ꓢ ꓡꓰ ꓙꓽ ꓜꓲꓼ ꓡꓰ ꓢꓷꓸ ꓠꓲꓹ ꓖꓶ ꓔ ꓥ꓾ ꓪꓴꓸ ꓠꓶꓸ ꓖꓶ ꓔ ꓥ꓿ ꓮ ꓡꓲ ꓫꓵꓽ ꓗꓪ ꓥ ꓟꓲ ꓣꓳ ꓕꓱ ꓡꓱ ꓛꓳ ꓪ ꓡꓰ ꓝꓲ ꓡꓯ ꓐꓰ ꓕꓱ ꓡꓱ ꓪꓴꓸ ꓡꓯꓽ ꓘꓳ ꓫꓵꓽ ꓥ ꓪ꓿ ꓫꓬꓹ ꓧꓪ ꓤ ꓐꓴ ꓠꓴ ꓪꓽ ꓔꓯ ꓐꓯ ꓕꓽ ꓪꓴꓸ ꓫꓵꓽ ꓟꓽ ꓥ꓿ ꓮꓽ ꓙꓵ ꓡꓰ ꓕꓲ ꓡꓱꓸꓼ ꓐꓰ ꓜꓽ ꓟꓳꓽ ꓧꓪꓸ ꓛꓲ ꓓꓴ ꓬꓰ ꓡꓯ ꓐꓰ ꓪꓴꓸ ꓡꓯꓽ ꓘꓳ ꓫꓵꓽ ꓥ ꓪ꓿ ꓝꓲ ꓓꓴ ꓕꓳ 14 ꓕꓱ 22 ꓝꓲꓸ ꓗꓪ ꓝꓲ ꓓꓴ ꓒꓳ-ꓡꓳ ꓡꓰ ꓡꓴ-ꓢꓲ-ꓔꓷ꓾ ꓬꓲ-ꓗꓳ-ꓠꓲ ꓐꓰ ꓮ-ꓕꓲ-ꓬ ꓗꓪ ꓢꓲ ꓤ ꓐꓴ ꓔꓯ ꓙꓲ ꓚꓱꓹ ꓗꓪ ꓕꓶꓻ ꓡꓰ ꓝꓲ ꓠꓹ ꓟ ꓢꓯꓼ ꓖꓶ ꓢꓲ ꓣꓳ ꓠꓽ ꓫꓸ ꓙꓵ ꓓꓴ ꓮꓽ ꓟꓬꓹ ꓜꓲꓽ ꓢꓲ ꓪꓴ-ꓢ ꓗꓴꓷꓼ ꓗꓪ ꓓꓴꓽ ꓙꓰ ꓠ ꓗꓹ ꓡꓳ ꓐꓰ ꓟꓸ ꓖꓶˍ ꓡꓳ꓿ ꓬꓲꓼ ꓤ ꓠꓬꓲ ꓤ ꓐꓴ ꓔꓱ ꓗꓪ ꓝꓲ ꓓꓴ ꓒꓳ-ꓡꓳ ꓐꓴ ꓥ ꓟꓲ ꓘꓴ ꓜꓲ ꓞꓳ ꓧꓶꓸ ꓔꓯ ꓟ ꓡꓴ-ꓢꓲ-ꓔꓷ ꓥ ꓬꓲ-ꓗꓳ-ꓠꓲ ꓔꓯ ꓮ-ꓕꓲ-ꓬ ꓗꓪ ꓢꓲ ꓤ ꓐꓴ ꓔꓯ ꓙꓲ ꓚꓱꓹ ꓗꓪ ꓕꓶꓻ ꓡꓰ ꓠꓹ ꓟ ꓟꓸ ꓖꓶˍ ꓟ ꓡꓰ ꓟꓽ ꓞꓲ ꓣꓳ ꓠꓬ ꓟꓲ ꓠꓯ ꓗꓪ ꓔꓬ ꓕꓯ ꓫꓸ ꓙꓵˍ ꓟ ꓮꓽ ꓟꓬꓹ ꓔꓳꓹ ꓜꓳꓽ ꓢꓲ ꓪꓴ-ꓢ ꓗꓴꓷꓼ ꓗꓪ ꓓꓴꓽ ꓙꓰ ꓠ ꓗꓹ ꓡꓳ ꓐꓰ ꓬꓲ ꓪꓽ ꓔꓯ ꓕꓶꓻ ꓕꓶꓻ ꓡꓰ ꓟꓸ ꓖꓶˍ ꓥ꓿ ꓫꓬꓹ ꓧꓪ ꓤ ꓐꓴ ꓠꓬꓲꓸ ꓠꓬꓲ ꓣꓳ ꓪꓴ-ꓢ ꓬꓲ ꓤ ꓬꓲ ꓠꓱ ꓥꓳ꓾ ꓙꓲ-ꓢꓴ ꓢꓲ ꓤ ꓥꓳ꓾ ꓪꓴ-ꓢ ꓔꓯ ꓦ ꓡꓱ ꓢꓴ ꓥꓳ꓿ ꓟꓲ ꓠꓯ ꓗꓪ ꓣꓳ ꓫꓸ ꓙꓵˍ ꓟ ꓟꓽ ꓔꓳꓹ ꓜꓳꓽ ꓐꓯˍ ꓟ ꓠꓬ ꓟꓽ ꓙꓳ꓿ ꓫꓬꓹ ꓧꓪ ꓤ ꓐꓴ ꓔꓳꓹ ꓜꓳꓽˍ ꓥꓳ꓿ ꓖꓳ ꓡꓱ ꓥ ꓟꓲ ꓠꓬꓲꓸ ꓠꓬꓲ ꓢꓲꓽ ꓫꓬ ꓕꓳ ꓗꓪ ꓐꓯ ꓕꓯ ꓠꓬ ꓣꓳ ꓔꓯ ꓮ ꓡꓲ ꓐꓯˍ꓾ ꓠꓴ ꓪꓽ ꓔꓯ ꓠꓬ ꓜꓲꓽ ꓟꓽ ꓘꓴ ꓗꓪ ꓛꓲ ꓠꓬ ꓮ ꓡꓲ ꓐꓯˍ ꓟꓽ ꓔꓳꓹ ꓜꓳꓽ ꓝꓲ꓿ ꓫꓸ ꓙꓵ ꓟꓶꓽ ꓙꓲ ꓓꓴ ꓔꓳꓹ ꓜꓳꓽ ꓡ ꓐꓯˍ ꓟꓲ ꓪꓴ-ꓢ ꓡꓰ ꓠꓴ ꓪꓽ ꓔꓯ ꓐꓯ ꓙꓲ ꓠꓲꓹ ꓪꓴꓽ ꓡ ꓠꓹ ꓟ ꓡꓲ ꓙꓰ ꓠꓹ ꓟ ꓬꓲ ꓚꓱꓹ ꓠꓴ ꓪꓽ ꓔꓯ ꓮ ꓡꓲ ꓐꓯˍ ꓫꓬꓹ ꓖꓶˍ ꓥꓳ꓿ ꓢꓲ ꓬꓰ ꓕꓳ ꓗꓪ ꓣꓳ ꓔꓯ ꓕꓱ ꓡꓱ ꓟꓸ ꓖꓶ ꓔ ꓥ꓿ ꓫꓬꓹ ꓧꓪ ꓤ ꓐꓴ ꓖꓳ ꓡꓱ ꓠꓬꓲ ꓮꓽ ꓘꓶꓸ ꓠꓬ ꓕꓽ ꓓꓴꓽ ꓙꓽ ꓫꓸ ꓟꓬꓽ ꓡꓰ ꓝꓲ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓖꓳ ꓟ ꓐꓴ ꓠꓴ ꓠꓬꓲꓸ ꓠꓬꓲ ꓣꓳ ꓟꓲ ꓠꓯ ꓗꓪ ꓔꓬ ꓕꓯ ꓫꓸ ꓙꓵ ꓟꓶꓽ ꓙꓲˍ ꓟ ꓕꓱ ꓡꓱ ꓫꓵꓽ ꓔꓳꓹ ꓜꓳꓽ ꓢꓲ ꓠꓬꓲ ꓪꓴ-ꓢ ꓗꓴꓷꓼ ꓗꓪ ꓓꓴꓽ ꓙꓰ ꓠ ꓗꓹ ꓟ ꓥ ꓐꓷ ꓐꓯˍ ꓟ ꓥ ꓟꓲ ꓣꓳ ꓔꓯ ꓕꓱ ꓡꓱ ꓢꓷꓸ ꓡꓰ ꓝꓲˍ ꓥ꓿ ꓮ ꓡꓲ ꓠꓬꓲ ꓠꓬꓲꓸ ꓠꓬꓲ ꓣꓳ ꓓꓴꓽ ꓙꓽ ꓠ ꓔ ꓟ ꓕꓱ ꓟ ꓠꓬ ꓠꓬꓲꓸ ꓠꓬꓲ ꓟꓲ ꓠꓯ ꓗꓪ ꓫꓸ ꓙꓵ ꓓꓴ ꓬꓲ ꓫꓵꓽ ꓬꓲ ꓙꓰ ꓔꓳꓹ ꓜꓳꓽ ꓡ ꓟ ꓥ꓾ ꓢꓷꓸ ꓡꓰ ꓓꓴ ꓬꓲ ꓫꓵꓽ ꓬꓲ ꓙꓰ ꓒꓬꓱꓼ ꓡ ꓟ ꓮꓽ ꓙꓵ ꓥ ꓟꓲ ꓣꓳ ꓢꓲ ꓒꓽ ꓠꓶꓽ ꓡ ꓟ ꓣꓳ ꓢꓲ ꓒꓽ ꓟꓲ ꓠꓯ ꓗꓪ ꓠꓬꓲꓽ ꓧꓪꓹ ꓕꓲ ꓧꓪꓹ ꓣꓳ ꓔꓯ ꓣꓴ ꓖꓶ ꓡ ꓟ ꓦꓬꓼ ꓠꓬꓲ ꓬꓲ ꓙꓵꓻ ꓠꓶꓽ ꓡ ꓟ ꓕꓱ ꓟ ꓔꓯ ꓥ ꓟꓲ ꓢꓲꓽ ꓫꓬ ꓕꓳ ꓗꓪ ꓐꓰ ꓣꓳ ꓔꓯ ꓟꓸ ꓖꓶ ꓡ ꓟ ꓡꓰ ꓐꓰ ꓣꓳ ꓡꓯꓼ ꓫꓵ ꓡꓯꓼ ꓫꓵ ꓓꓵꓽ ꓙꓽ ꓛꓲ ꓝꓲ ꓡꓯ꓾ ꓓꓵꓽ ꓙꓽ ꓑꓲ ꓝꓲ ꓡꓯ꓿ ꓖꓳ ꓡꓱ ꓢꓲ ꓠꓬꓲ ꓮ ꓡꓲ ꓫꓵꓽ ꓔꓳꓹ ꓜꓳꓽ ꓡ ꓐꓯˍ ꓟꓲ ꓣꓳ ꓜꓲꓽ ꓧꓪꓸ ꓡꓰ ꓝꓲ ꓥꓳ꓿ ꓮ ꓡꓲ ꓫꓵꓽ ꓔꓳꓹ ꓜꓳꓽ ꓡ ꓐꓯˍ ꓟꓲ ꓢꓲ ꓒꓽ ꓠꓯꓸꓼ ꓗꓪ ꓠꓬ ꓣꓳ ꓕꓶꓻ ꓡꓰ ꓕꓶꓻ ꓞꓹ ꓢꓲ ꓠꓬꓲ ꓡꓯꓼ ꓫꓵ ꓡꓯꓼ ꓫꓵ ꓡꓯꓼ ꓫꓵ ꓙꓽ ꓖꓶ ꓪ ꓡꓰ ꓝꓲ ꓡꓯ꓾ ꓡꓯꓼ ꓫꓵ ꓡꓯꓼ ꓫꓵ ꓕꓶꓻ ꓡꓰ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓮ ꓟꓶ ꓬꓲ ꓟꓶꓽ ꓢ ꓘꓶꓽ ꓕꓲ ꓘꓶꓽ 1 ꓘꓳ-ꓡꓲ-ꓕꓲ ꓕꓳ 15 ꓕꓱ 58 ꓝꓲꓸ ꓗꓪ ꓠꓬ ꓢꓲ ꓒꓽ ꓟꓬꓱꓽ ꓗꓪ ꓕꓶꓻ ꓡꓰ ꓝꓲ꓿ ꓞꓹ ꓘꓶꓽ ꓕꓲ ꓘꓶꓽ ꓕꓱ ꓡꓱ ꓬꓲ ꓟꓶꓽ ꓢꓲ ꓡꓰ ꓢꓳ ꓡꓰ ꓫꓵˍ ꓥ꓿ ꓔꓱ ꓗꓪ ꓠꓬ ꓘꓳ-ꓡꓲ-ꓕꓴ ꯊꓳ 15 ꓕꓱ 58 ꓝꓲꓸ ꓗꓪ ꓠꓬ ꓮ ꓡꓲ ꓐꓯ ꓔ ꓥ ꓐꓯ ꓠꓬ ꓠꓴ ꓪꓽ ꓠꓬ ꓟꓽ ꓶꓹ ꓡꓴ ꓡꓰ ꓝꓲ ꓝꓲ ꓕꓶꓻ ꓞꓹ ꓢꓲ ꓮ ꓕꓯˍ ꓟꓲ ꓢꓲ ꓒꓽ ꓟꓬꓱꓽ ꓮꓽ ꓟꓬꓹ ꓬꓲ ꓢꓲ ꓒꓽ ꓠꓯꓸꓼ ꓗꓪ ꓠꓴ ꓪꓽ ꓢꓯꓼ ꓕꓴˍ ꓟ ꓮꓽ ꓔꓳ ꓟꓽ ꓥ ꓟ ꓠꓴ ꓪꓽ ꓢꓷꓸˍ ꓡꓳ ꓐꓯˍ ꓡꓳ꓿ ꓬꓲꓼ ꓤ ꓠꓬꓲ ꓤ ꓐꓴ ꓠꓬꓲꓸ ꓠꓬꓲ ꓢꓲ ꓫꓬ ꓕꓳ ꓗꓪ ꓐꓰ ꓣꓳ ꓔꓯ ꓘꓶꓸ ꓶ ꓔ ꓟ ꓮ ꓡꓲ ꓡꓳ ꓫꓵꓽ ꓦꓬꓼ ꓠꓬꓲ ꓔꓳꓹ ꓜꓳꓽ ꓡ ꓐꓯˍ ꓟꓲ ꓠꓻ ꓓꓽ ꓟ ꓥ꓾ ꓠꓻ ꓓꓽ ꓟ ꓣꓳ ꓔꓳꓹ ꓜꓳꓽ ꓡ ꓐꓯˍ ꓟꓲ ꓗꓸ ꓣꓳ ꓖꓽ ꓐꓯˍ ꓟ ꓥ꓾ ꓠꓻ ꓫꓵꓽ ꓓꓽ ꓟ ꓮ ꓡꓲ ꓫꓵꓽ ꓦꓬꓼ ꓠꓬꓲ ꓮ ꓡꓲ ꓫꓵꓽ ꓣꓳ ꓔꓳꓹ ꓜꓳꓽ ꓡ ꓐꓯˍ ꓟꓲ ꓠꓬꓲꓸ ꓠꓬꓲ ꓢꓲ ꓒꓽ ꓟꓬꓱꓽ ꓬꓰˍ ꓟ ꓗꓪ ꓔꓱ ꓗꓪ ꓠꓴ ꓪꓽ ꓠꓬ ꓟꓽ ꓶꓹ ꓡꓴ ꓡꓰ ꓝꓲ ꓝꓲ ꓕꓶꓻ ꓞꓹ ꓢꓲ ꓐꓯˍ ꓟ ꓡꓰ ꓐꓰ ꓶꓹ ꓡꓴ ꓡꓰ ꓓꓴ ꓟꓽ ꓥ ꓥ꓾ ꓟꓽ ꓶꓹ ꓡꓴ ꓡꓰ ꓝꓲ ꓝꓲ ꓢꓲ ꓒꓽ ꓟꓬꓱꓽ ꓗꓪ ꓣꓳ ꓪ ꓜꓲ ꓪ ꓜꓲ ꓢꓯꓼ ꓕꓴ ꓡꓯ꓿ ꓠꓬꓲꓸ ꓠꓬꓲ ꓢꓯꓼ ꓕꓴ ꓔꓬ ꓟ ꓗꓷ ꓘꓶꓸ ꓡꓳꓸ ꓟꓳˍ ꓥ꓿ ꓮꓳ-ꓡꓯ ꓗꓪ ꓐꓰ ꓮ ꓟꓬꓹ ꓕꓱ ꓡꓰ ꓩꓯꓸ-ꓢꓲ-ꓐꓴ ꓗꓪ ꓡꓳꓸ ꓟꓳˍ ꓥꓳ꓿ ꓬꓲꓼ ꓤ ꓠꓬꓲ ꓤ ꓐꓴ ꓦ ꓢꓯꓼ ꓣꓳ ꓓꓴ ꓬꓰ ꓡꓯ꓿ ꓬꓲꓼ ꓤ ꓠꓬꓲ ꓤ ꓐꓴ ꓕꓱ ꓡꓱ ꓪꓴꓸ ꓡꓯꓽ ꓘꓳ ꓠꓲꓹ ꓫꓵˍ ꓥ꓿ ꓟꓸ ꓠꓬꓲ ꓑ ꓙꓽˍ ꓟ ꓥ ꓕ ꓑꓳꓸ ꓗꓪ ꓥ ꓟꓲ ꓣꓳ ꓡꓯꓼ ꓫꓵ ꓖꓳ ꓡꓱ ꓥ ꓟꓲ ꓣꓳ ꓓꓵꓽ ꓙꓽ ꓠꓬꓲ ꓚꓬꓹ ꓠꓬꓲ ꓓꓴ ꓥ ꓟꓲ ꓙꓳˍ ꓥꓳ꓿ ꓫꓬꓹ ꓧꓪ ꓤ ꓐꓴ ꓠ ꓠꓹ ꓟ ꓠꓬ ꓣꓳ ꓮꓽ ꓙꓵ ꓡꓱꓸ ꓠ ꓠꓹ ꓖꓳ ꓡꓱ ꓥ ꓟꓲ ꓪꓴ-ꓢ ꓐꓯ ꓘꓶ ꓠꓯꓸꓼ ꓗꓪ ꓢꓲ ꓬꓰ ꓕꓳ ꓠꓯꓸꓼ ꓗꓪ ꓙꓳˍ ꓟ ꓙꓳˍ ꓟ ꓔꓯ ꓥ ꓟꓲ ꓡꓯꓼ ꓫꓵ ꓡꓯꓼ ꓫꓵ ꓣꓳ ꓟꓲ ꓠꓬꓲ ꓠꓽ ꓔ ꓔꓯ ꓠꓬꓲ ꓠꓽ ꓔ ꓥ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓠꓴ ꓢꓲ ꓒꓽ ꓟꓬꓱꓽ ꓗꓪ ꓟꓽ ꓶꓹ ꓡꓴ ꓡꓰ ꓝꓲ ꓝꓲ ꓕꓶꓻ ꓞꓹ ꓢꓲ ꓟꓬꓱꓽ ꓬꓰˍ ꓥꓳ ꓐꓯ ꓠꓬ ꓔꓯ ꓢꓲ ꓒꓽ ꓠꓯꓸꓼ ꓗꓪ ꓝꓮꓲ ꓕꓲ ꓧꓪꓹ ꓡꓯꓼ ꓫꓴ ꓙꓳˍ ꓟ ꓥ ꓟꓲ ꓕꓲ ꓗꓪ ꓕꓱ ꓡꓱ ꓡꓳꓸ ꓟꓳˍ ꓥ꓿ ꓠꓴ ꓪꓽ ꓢꓯꓼ ꓕꓴ ꓔ ꓟ ꓮꓽ ꓔꓳ ꓟꓽ ꓥ ꓟ ꓠꓴ ꓪꓽ ꓢꓷꓸˍ ꓡꓳ ꓐꓱ ꓫꓵ꓿ ꓬꓲ ꓖꓳꓽ ꓟꓽ ꓗꓷ ꓡꓰ ꓝꓲˍ ꓟꓽ ꓥ꓿ ꓪꓴ-ꓢ ꓟꓬꓱꓽ ꓗꓪ ꓠꓴ ꓮ ꓟꓬ ꓛꓲ ꓬꓰ ꓔ ꓠꓬ ꓪꓴ-ꓢ ꓠꓲ ꓥ ꓟꓲ ꓠꓴ ꓔꓯ ꓡꓯꓼ ꓫꓴ ꓖꓳ ꓟꓬ ꓢꓪꓸ ꓔ ꓖꓶˍ ꓥꓳ ꓐꓯ ꓠꓴ ꓟ꓿ ꓦꓲ-ꓐꓬꓱ-ꓕꓳ 6 ꓕꓱ 10 ꓝꓲꓸ ꓗꓪ ꓐꓰ 12 ꓝꓲꓸ ꓗꓪ ꓪꓴ-ꓢ ꓠꓽ ꓔꓱꓹ ꓜꓳꓽˍ ꓟ ꓥ ꓠꓬꓲ ꓠꓴ ꓪꓽ ꓠꓬ ꓬꓲ ꓟꓬꓱ ꓔꓯ ꓠꓲꓹ ꓠꓴˍ ꓟ ꓗꓪ ꓐꓰ ꓬꓰˍ ꓟ ꓟꓬꓱꓽˍ ꓐꓰ ꓢꓲꓽ ꓫꓬ ꓢꓴ ꓔꓯ ꓣꓱꓽ ꓙ ꓗꓷˍ ꓟ ꓐꓰ ꓮ ꓟꓶ ꓣꓱꓽ ꓙ ꓔꓬ ꓢꓯꓼ ꓟ ꓔꓯ ꓬꓲ ꓟꓽ ꓟꓲ ꓡꓰ꓿ ꓫꓬꓹ ꓧꓪ ꓤ ꓐꓴ ꓣꓳ ꓪꓴ-ꓢ ꓠꓬ ꓔꓱꓹ ꓜꓳꓽˍ ꓟ ꓥꓳ ꓥꓳ꓿ ꓬꓲ ꓟꓬꓱ ꓥ ꓟꓲ ꓮꓽ ꓘꓶꓸ ꓪꓴꓽˍ ꓟ ꓥꓳ ꓔꓯ ꓣꓳ ꓠꓬ ꓢꓲ ꓒꓽ ꓬꓲ ꓟꓬꓱ ꓔꓯ ꓠꓲꓹ ꓠꓴˍ ꓟ ꓗꓪ ꓐꓰ ꓣꓳ ꓢꓲ ꓒꓽ ꓔꓯ ꓠꓲꓹ ꓠꓴˍ ꓟ ꓗꓪ ꓐꓰ ꓢꓲ ꓒꓽ ꓬꓲ ꓟꓬꓱ ꓬꓰˍ ꓡꓳ꓿ ꓝꓮꓲ ꓟꓽ ꓞꓲ ꓢꓲꓽ ꓫꓬ ꓢꓴ ꓔꓯ ꓣꓳ ꓣꓱꓽ ꓙ ꓗꓷ ꓟ ꓥꓳ ꓔꓯ꓿ ꓖꓳ ꓡꓱ ꓠꓬꓲ ꓠꓬꓲꓸ ꓠꓬꓲ ꓕꓱ ꓡꓱ ꓐꓯ ꓥ ꓕꓱ ꓗꓪ ꓟꓸ ꓟꓲ ꓗꓪ ꓮ ꓟꓶ ꓣꓱꓽ ꓙ ꓔꓬ ꓢꓯꓼ ꓟ ꓔꓯ ꓥ ꓟꓲ ꓬꓲ ꓟꓽ ꓟꓲ ꓡꓰ ꓕꓲ ꓐꓯˍ ꓐ꓿ ꓪꓴ-ꓢ ꓟꓬꓱꓽ ꓗꓪ ꓠꓴ ꓮ ꓡꓲ ꓫꓵꓽ ꓗꓪ ꓣꓱꓽ ꓙ ꓔꓬ ꓡ ꓐꓯˍ ꓟꓲ ꓕꓶꓻ ꓡꓰ ꓝꓲ ꓢꓲ ꓣꓱꓽ ꓙ ꓪ ꓝꓲ꓿ ꓪꓴ-ꓢ ꓠꓴ ꓔꓯ ꓥꓪ ꓔꓯ ꓟꓽ ꓟꓲ ꓡꓰ꓿ ꓠꓬꓲꓸ ꓠꓬꓲ ꓥꓪ ꓠꓴꓽ ꓪꓴ-ꓢ ꓟꓬꓱꓽ ꓬꓰ ꓢꓴ ꓔꓯ ꓓꓵꓽ ꓙ ꓠꓬꓲˍ ꓕꓯ ꓥꓳ꓿ ꓕꓲ ꓟꓴꓽ ꓕꓲ ꓟꓴꓽ ꓗꓪ ꓙꓰ ꓢꓲ ꓬꓲ ꓫꓵꓽ ꓬꓲ ꓙꓰ ꓶꓻ ꓡꓯꓼ ꓬꓰˍ ꓟ ꓙꓳ ꓥꓳ꓿ ꓟꓲꓽ ꓬꓰ ꓡꓳꓸ ꓬꓰ ꓤ ꓬꓲ ꓫꓵꓽ ꓬꓲ ꓙꓰ ꓠꓬ ꓮ ꓔꓲꓸ ꓔꓲꓸ ꓠꓬ ꓖꓳ ꓡꓱ ꓙꓳˍ ꓥꓳ꓿ ꓖꓳ ꓡꓱ ꓡ ꓐꓯˍ ꓟꓲ ꓠꓬꓲꓸ ꓠꓬꓲ ꓪꓴ-ꓢ ꓟꓬꓱꓽ ꓗꓪ ꓬꓰ ꓔꓬ ꓢꓴ ꓔꓯ ꓠꓬ ꓚꓲ ꓚꓲ ꓪꓴ-ꓢ ꓡꓰ ꓦꓵꓻ ꓖꓶˍ ꓡꓳ꓿ ꓘꓴ ꓜꓲ ꓞꓳ ꓡꓰ ꓦꓵꓻ ꓖꓶˍ ꓡꓳ꓿ ꓖꓳ ꓡꓱ ꓥ ꓟꓲ ꓘꓴ ꓜꓲ ꓞꓳ ꓦꓵꓻˍ ꓟ ꓕꓱ ꓟ ꓥ ꓟꓲ ꓘꓴ ꓜꓲ ꓞꓳ ꓢꓯꓼ ꓕꓴˍ ꓟ ꓗꓪ ꓐꓰ ꓪꓴ-ꓢ ꓒꓵꓽ ꓶ ꓣꓴ ꓓꓳ ꓡ ꓢꓲ ꓠꓬꓲ ꓠꓬꓲꓸ ꓠꓬꓲ ꓪꓴ-ꓢ ꓟꓬꓱꓽ ꓬꓰ ꓐ ꓡ ꓟ ꓶꓼ ꓓꓳ ꓫꓱꓹ ꓓꓳ ꓚ ꓐ ꓡ ꓟ ꓥꓪ ꓔꓳꓹ ꓙ ꓬꓰ ꓙˍ ꓟ ꓪꓴ-ꓢ ꓒꓵꓽ ꓶ ꓗꓪ ꓐꓰ ꓠꓬꓲꓸ ꓠꓬꓲ ꓕꓱ ꓡꓱ ꓜꓽ ꓪ ꓓꓳ ꓪ ꓢꓲ ꓥꓪ ꓠꓴꓽ ꓪꓴ-ꓢ ꓟꓬꓱꓽ ꓕꓱ ꓡꓱ ꓬꓰ ꓪ ꓟ ꓥꓳ꓿ ꓬꓲꓼ ꓙ ꓬꓲ ꓤ ꓐꓴ ꓕꓲ ꓟꓳꓼ ꓡꓰ ꓕꓲ ꓟꓳꓼ ꓗꓪ ꓟ ꓪꓴ-ꓢ ꓟꓬꓱꓽ ꓬꓰ ꓢꓴ ꓥ ꓟꓲ ꓣꓳ ꓠꓲꓹ ꓟ ꓗꓪ ꓖꓳ ꓡꓱ ꓓꓵꓽ ꓙꓽ ꓔ ꓡꓯ꓿ ꓠꓴ ꓟꓬꓱꓽ ꓬꓰˍ ꓟ ꓥꓪ ꓟꓬꓱꓽ ꓬꓰˍ ꓟ ꓢꓲ ꓫꓬ ꓢꓴ ꓪꓴ-ꓢ ꓔꓯ ꓣꓱꓽ ꓙˍ ꓟ ꓮ ꓟꓶ ꓣꓱꓽ ꓙˍ ꓟ ꓣꓱꓽ ꓗꓳꓸ ꓙˍ ꓟ ꓥ ꓕꓱ ꓡꓱ ꓫꓵꓽ ꓮꓽ ꓙꓵ ꓥ ꓟꓲ ꓬꓲ ꓣꓳ ꓔꓯ ꓕꓲ ꓕꓳꓼ ꓡꓰ ꓕꓲ ꓕꓳꓼ ꓟꓽ ꓟꓲ ꓡꓰ ꓫꓬꓹ ꓧꓪ ꓤ ꓐꓴ꓿ ꓠꓬꓲꓸ ꓠꓬꓲ ꓣꓳ ꓢꓲ ꓤ ꓐꓴ ꓖꓳ ꓡꓱ ꓥꓳ꓾ ꓘꓴ ꓜꓲ ꓞꓳ ꓐꓴ ꓥ ꓟꓲ ꓖꓳ ꓡꓱ ꓥꓳ꓿ ꓠꓴ ꓣꓱꓽ ꓔ ꓟ ꓟꓬꓱꓽ ꓠꓬ ꓕꓲ ꓕꓳꓼ ꓡꓰ ꓕꓲ ꓕꓳꓼ ꓠꓴ ꓮꓸ ꓫꓵ ꓟꓬꓱꓽ ꓣꓱꓽ ꓔ ꓟ ꓪꓴ-ꓢ ꓟꓬꓱꓽ ꓗꓪ ꓠꓴ ꓮ ꓡꓲ ꓫꓵꓽ ꓗꓪ ꓠꓲꓹ ꓡꓱ ꓢꓲ ꓢꓯꓼ ꓕꓴ ꓗꓷ ꓟ ꓮꓽ ꓙꓵ ꓠꓬ ꓪꓴ-ꓢ ꓬꓲ ꓟꓽ ꓟꓲ ꓡꓰ꓿ ꓠꓴ ꓔꓯ ꓥꓪ ꓔꓯ ꓡꓯꓼ ꓫꓴ ꓢꓪ ꓔ ꓖꓶˍ ꓥꓳ ꓐꓰ ꓫꓬꓹ ꓧꓪ ꓤ ꓐꓴ ꓕꓽ ꓟꓲ ꓡꓰ ꓝꓲ꓿ ꓦꓲ-ꓐꓬꓱ-ꓕꓳ 6 ꓕꓱ 11 ꓝꓲꓸ ꓗꓪ ꓠꓴ ꓪꓽ ꓥꓳ ꓡꓳꓸˍ ꓟ ꓬꓲ ꓖꓳꓽ ꓟꓽ ꓗꓷ ꓡꓰ ꓠꓹ ꓟ ꓡꓳꓹ ꓬꓲ ꓗꓪ ꓛꓲ ꓠꓴ ꓪꓽ ꓕꓲ ꓣꓳ ꓡꓰ ꓕꓲ ꓣꓳ ꓠꓲꓹ ꓡꓱ ꓠꓹ ꓟ ꓥꓪ ꓠꓲꓹ ꓫꓵˍ ꓡꓳ꓿ ꓮ ꓠꓯ ꓫꓬꓹ ꓧꓪ ꓤ ꓐꓴ ꓪꓴ-ꓢ ꓟꓬꓱꓽ ꓗꓪ ꓢꓯꓼ ꓕꓴ ꓠꓹ ꓟ ꓔꓯ ꓥꓪ ꓠꓲꓹ ꓫꓵˍ ꓡꓳ꓿ ꓠꓬꓲꓸ ꓠꓬꓲ ꓐꓯ ꓠꓲꓹ ꓫꓵˍ ꓟ ꓕꓱ ꓟ ꓠꓬ ꓕꓲ ꓣꓳ ꓡꓰ ꓕꓲ ꓣꓳ ꓪꓴ-ꓢ ꓟꓬꓱꓽ ꓬꓰˍ ꓕꓯ ꓠꓬ ꓣꓳ ꓪꓴ-ꓢ ꓥ ꓟꓲ ꓠꓲꓹ ꓒꓴˍ ꓡꓳ꓿ ꓥꓳ ꓣꓳ ꓤ ꓣꓳ ꓠꓱ ꓐꓴ ꓪꓴ-ꓢ ꓔꓯ ꓜꓳꓽ ꓜꓳ ꓦ ꓡꓱ ꓗꓴ ꓙꓲ ꓙꓲ ꓦ ꓡꓱ ꓗꓴ ꓥꓳ ꓪꓴ-ꓢ ꓟꓬꓱꓽ ꓗꓪ ꓐ ꓡ ꓟ ꓕꓲ ꓒꓳꓹ ꓗꓪ ꓣꓳ ꓕꓱ ꓡꓱ ꓢꓯꓼ ꓕꓴ ꓔꓬ ꓕꓯ ꓠꓬ ꓮ ꓐ ꓦ ꓟ ꓥ ꓟꓲ ꓠꓲꓹ ꓒꓴ ꓗꓹ ꓛꓲˍ ꓥ꓿ ꓠꓬꓲꓸ ꓠꓬꓲ ꓪꓴ-ꓢ ꓬꓲ ꓤ ꓬꓲ ꓠꓱ ꓐꓴ ꓥ ꓟꓲ ꓪꓴ-ꓢ ꓟꓬꓱꓽ ꓗꓪ ꓡꓳꓹ ꓬꓲ ꓗꓪ ꓛꓲ ꓠꓲꓹ ꓡꓱ ꓡꓱ ꓡꓰ ꓢꓯꓼ ꓕꓴ ꓔꓬ ꓕꓯ ꓠꓬ ꓪꓴ-ꓢ ꓥ ꓟꓲ ꓮꓽ ꓘꓶꓸ ꓠꓲꓹ ꓒꓴˍ ꓡꓳ ꓐꓯˍ ꓟ ꓖꓳ ꓟ ꓑꓳꓸ ꓠꓬꓲ ꓠꓬꓲꓸ ꓠꓬꓲ ꓣꓳ ꓥꓳ ꓡꓳꓸ ꓔꓬ ꓟ ꓕꓱ ꓟ ꓠꓬ ꓢ ꓖꓪ ꓟ ꓔꓯ ꓣꓳ ꓥꓳ ꓡꓳꓸ ꓔꓬ ꓫꓵꓽ ꓥꓳ꓿ ꓟꓴꓽ ꓗꓪ ꓫꓵꓽ ꓟꓲ ꓠꓯ ꓫꓵꓽ ꓔꓯ ꓣꓳ ꓥꓳ ꓡꓳꓸ ꓔꓬ ꓫꓵꓽ ꓥꓳ꓿ ꓬꓲꓼ ꓤ ꓠꓬꓲ ꓤ ꓐꓴ ꓬꓲ ꓖꓳ ꓟ ꓗꓷ ꓡꓰ ꓠꓹ ꓟ ꓥ ꓟꓲ ꓣꓳ ꓗꓷ ꓡꓰ ꓢꓯꓼ ꓕꓴ ꓓꓴ ꓬꓰ ꓡꓯ ꓐꓰ ꓕꓱ ꓡꓰ ꓪꓴꓸ ꓡꓯꓽ ꓘꓳ ꓠꓲꓹ ꓫꓵˍ ꓥ꓿ ꓝꓮꓲ ꓟꓽ ꓞꓲ ꓦꓲ-ꓐꓬꓱ ꓕꓳ 6 ꓕꓱ 12 ꓝꓲꓸ ꓗꓪ ꓠꓬ ꓠꓴ ꓪꓽ ꓠꓬ ꓞꓳ ꓐꓴ ꓕꓽ ꓬꓰ ꓙꓲ ꓠꓲꓹ ꓙꓳ ꓢꓲ ꓠꓲꓹ ꓟ ꓫꓵꓻ ꓢꓴ ꓔꓯ ꓔꓯꓺ ꓢꓴ ꓖꓳ ꓡꓱ ꓠꓬ ꓙ ꓟꓳ ꓔ ꓟ ꓠꓴ ꓪꓽ ꓟꓶˍ ꓥꓳ꓿ ꓮ ꓡꓯ ꓮ ꓘꓶꓸ ꓠꓲꓹ ꓗꓪ ꓫꓵˍ ꓟ ꓫꓬꓹ ꓧꓪ ꓤ ꓐꓴ ꓠꓬꓲꓸ ꓠꓬꓲ ꓠꓴ ꓪꓽ ꓠꓬ ꓞꓳ ꓐꓴ ꓕꓽ ꓬꓰ ꓕꓱ ꓡꓱ ꓐꓯˍ ꓟ ꓥ ꓡꓳ꓿ ꓫꓬꓹ ꓧꓪ ꓤ ꓐꓴ ꓠꓬꓲꓸ ꓠꓬꓲ ꓣꓳ ꓘꓴ ꓜꓲ ꓞꓳ ꓗꓪ ꓕꓲ ꓠꓲꓹ ꓕꓲ ꓪꓺꓼ ꓐꓰ ꓡꓳꓽ ꓡꓯꓽ ꓘꓳ ꓢꓲ ꓠꓬꓲ ꓜꓲꓼ ꓡꓯꓽ ꓘꓳ ꓢꓲ ꓠꓬꓲ ꓫꓱꓸ ꓖꓶ ꓪꓴꓸ ꓓꓴ ꓕꓱˍ ꓟ ꓕꓱ ꓡꓱ ꓫꓵꓽ ꓬꓰˍ ꓕꓯ ꓮ ꓘꓶꓸ ꓣꓳ ꓠꓲꓹ ꓟ ꓗꓪ ꓗꓹ ꓛꓲˍ ꓫꓬꓹ ꓧꓪ ꓤ ꓐꓴ ꓠꓲꓹ ꓒꓴ ꓢ ꓠꓲꓹ ꓟ ꓡꓱˍ ꓥ꓿ ꓢꓲꓽ ꓫꓬ ꓟ ꓦ ꓮ ꓔꓳꓸ ꓔꓶꓸˍ ꓟ ꓡꓰ ꓐꓰ ꓥꓳ ꓮ ꓘꓶꓸ ꓠꓲꓹ ꓟ ꓡꓱˍ ꓟ ꓗꓹ ꓛꓲˍ ꓟ ꓢꓯꓼ ꓪꓽ ꓪˍ ꓟ ꓙꓳˍ ꓡꓳ꓿ ꓬꓲꓼ ꓤ ꓠꓬꓲ ꓤ ꓐꓴ ꓖꓳ ꓡꓱ ꓥ ꓟꓲ ꓠꓬꓲꓸ ꓠꓬꓲ ꓣꓳ ꓕꓲ ꓠꓲꓹ ꓕꓲ ꓪꓺꓼ ꓐꓰ ꓜꓲꓼ ꓡꓯꓽ ꓘꓳ ꓢꓲ ꓠꓬꓲ ꓪꓴ-ꓢ ꓔꓯ ꓫꓱꓸ ꓖꓶ ꓪꓴꓸ ꓓꓴ ꓕꓱ ꓟꓽ ꓪ꓿ ꓕꓲ ꓠꓲꓹ ꓕꓲ ꓪꓺꓼ ꓐꓰ ꓬꓲ ꓔꓯ ꓓꓳꓹ ꓟꓴ ꓟꓽ ꓪ ꓡ ꓐꓯˍ ꓟꓲ ꓮ ꓡꓲ ꓗꓪ ꓔꓬ ꓡ ꓐꓯˍ ꓟꓲ ꓫꓬꓹ ꓧꓪ ꓤ ꓐꓴ ꓞꓳ ꓐꓴ ꓕꓽ ꓬꓲꓼ ꓪ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓟꓶꓽ ꓞꓹ ꓮꓽ ꓘꓶꓸ ꓞꓹ ꓥ꓿ ꓮ ꓠꓯ ꓙꓲ ꓚꓳ ꓟꓽ ꓓ ꓮ ꓠꓯ ꓘꓹ ꓟꓽ ꓓ ꓐꓯ ꓢꓲ ꓠꓬꓲ ꓪꓴ-ꓢ ꓔꓯ ꓟꓽ ꓙ ꓡꓯꓽ ꓘꓳ ꓕꓽ ꓬꓲꓼ ꓡꓯ꓿ ꓦꓲ ꓗꓪ ꓔꓬ ꓢꓲ ꓠꓬꓲ ꓟꓸ ꓟꓲ ꓵ ꓓꓴ ꓬꓰ ꓡꓯ꓿ ꓦꓲ ꓗꓪ ꓔꓬ ꓢꓲ ꓠꓬꓲ ꓛꓲ ꓐꓴ ꓤ ꓔꓬ ꓢꓲ ꓠꓬꓲ ꓛꓲ ꓢꓲ ꓠꓬꓲ ꓪꓴ-ꓢ ꓔꓯ ꓫꓱꓸ ꓖꓶ ꓓꓴ ꓬꓰ ꓡꓯ꓿ ꓮ ꓡꓲ ꓫꓵꓽ ꓟꓶꓽ ꓞꓹ ꓞꓹ ꓟ ꓘꓹ ꓟꓽ ꓘꓴ ꓗꓪ ꓛꓲ ꓗꓹ ꓡ ꓐꓯˍ ꓟꓲ ꓬꓳ-ꓐꓲ ꓐꓴ ꓫꓱꓸ ꓫꓱˍ꓾ ꓒꓳ-ꓡꓳ ꓐꓴ ꓫꓱꓸ ꓫꓱˍ꓾ ꓪꓴ-ꓢ ꓔꓯ ꓫꓱꓸ ꓖꓶˍ ꓟ ꓪꓽ ꓘꓴˍ ꓟ ꓗꓪ ꓠꓬ ꓣꓳ ꓖꓳ ꓡꓱ ꓣꓱꓽ ꓬꓰ ꓢꓯꓼ ꓕꓴ ꓓꓴ ꓬꓰ ꓡꓯ ꓐꓯ ꓠꓴ ꓟ꓿ ꓖꓳ ꓟ ꓑꓳꓸ ꓠꓬꓲꓸ ꓠꓬꓲ ꓙꓲ ꓠꓲꓹ ꓙꓳ ꓢꓴ ꓮꓽ ꓠꓱ ꓟ ꓙꓲ ꓠꓲꓹ ꓙꓳ ꓢꓴ ꓮ-ꓐ-ꓡ-ꓦ ꓐꓴ ꓥꓳ꓾ ꓬꓲ-ꓠ ꓐꓴ꓾ ꓠꓳ-ꓪ ꓐꓴ꓾ ꓙꓲ ꓠꓲꓹ ꓙꓳ ꓢꓴ ꓮꓽ ꓠꓱ ꓗꓪ ꓟ ꓥꓳ꓾ ꓙꓲ ꓠꓲꓹ ꓙꓳ ꓢꓴ ꓣꓳ ꓒꓵꓽ ꓒ ꓐꓴ ꓔꓯ ꓣꓳ ꓬꓲ ꓓꓽ ꓟ ꓔꓯꓼ ꓢꓳ ꓠꓽ ꓔ꓿ ꓮ ꓡꓲ ꓠꓬꓲ ꓠꓴ ꓕꓱ ꓡꓱ ꓬꓰˍ ꓥꓳ ꓐꓯ ꓠꓬ ꓣꓳ ꓐꓱ ꓶ ꓙ ꓟꓳ ꓔ ꓟ ꓕꓱ ꓟ ꓠꓬ ꓚꓵ ꓚꓵ ꓣꓳ ꓟꓶ ꓓꓴ ꓥ ꓪ꓿ ꓬꓲꓼ ꓤ ꓠꓬꓲ ꓤ ꓐꓴ ꓝꓮꓲ ꓗꓳ-ꓡꓳ-ꓫꓲ ꓕꓳ 3 ꓕꓱ 23 ꓝꓲꓸ ꓐꓰ 24 ꓝꓲꓸ ꓗꓪ ꓠꓴ ꓪꓽ ꓮꓸ ꓫꓵ ꓬꓰˍ ꓟꓲ ꓞꓳ ꓤ ꓐꓱ ꓶˍ ꓡꓰ ꓟꓽ ꓥ ꓥ꓿ ꓢꓲ ꓒꓽ ꓐꓱ ꓶ ꓥ ꓟ ꓡꓰ ꓐꓰ ꓠꓲꓹ ꓡꓱꓼ ꓡꓱ ꓬꓰ꓿ ꓮ ꓡꓲ ꓐꓯ ꓠꓬ ꓢꓲ ꓒꓽ ꓗꓪ ꓐꓰ ꓡꓯꓼ ꓪ ꓬꓰ ꓠꓹ ꓟ ꓡꓯꓼ ꓫꓴ ꓟꓶˍ ꓥꓳ ꓐꓰ ꓠꓴ ꓪꓽ ꓢꓷꓸˍ ꓡꓳ꓿ ꓠꓴ ꓪꓽ ꓠꓬ ꓢꓲ ꓒꓽ ꓙꓲ-ꓢꓴ ꓔꓯ ꓣꓱꓽ ꓙ ꓔꓬ ꓟ ꓥꓳ꓿ ꓮ ꓠꓯ ꓫꓬꓹ ꓧꓪ ꓤ ꓐꓴ ꓟꓸ ꓟꓲ ꓔꓯ ꓵ ꓔꓯ ꓪ ꓜꓲ ꓪ ꓜꓲ ꓠꓲꓹ ꓟ ꓗꓪ ꓗꓹ ꓛꓲ ꓓꓴ ꓠꓲꓹ ꓟ ꓡꓱ ꓓꓴ ꓟꓽ ꓠꓲꓹ ꓪꓴꓽ ꓓꓴ ꓙꓳˍ ꓥ ꓫꓬꓹ ꓧꓪ ꓤ ꓐꓳ꓿ ꓮ ꓡꓲ ꓠꓬꓲ ꓠꓬꓲꓸ ꓠꓬꓲ ꓣꓳ ꓠꓻ ꓫꓵꓽ ꓠꓻ ꓙꓰꓽ ꓑꓶꓸ ꓓꓴ ꓣꓳ ꓬꓲ ꓐꓽ ꓗꓪ ꓓꓳ ꓙꓰ ꓟꓽ ꓪ ꓦꓲ ꓘꓳ ꓗꓪ ꓡꓰ ꓡꓴꓽ ꓠ ꓗꓷ ꓡꓰ ꓡ ꓐꓯˍ ꓟꓲ ꓫꓬꓹ ꓧꓪ ꓤ ꓐꓳ ꓡꓯꓼ ꓫꓵ ꓢꓯꓼ ꓖꓶ ꓡꓯꓽ ꓘꓳˍ ꓥꓳ꓿ ꓠꓲꓹ ꓟ ꓕꓽ ꓙꓰ ꓡꓰ ꓝꓲ ꓪꓴ-ꓢ ꓟꓬꓱꓽ ꓬꓰ ꓠ ꓗꓷ ꓡꓰˍ ꓟ ꓗꓪ ꓪꓴ-ꓢ ꓐꓱ ꓶ ꓬꓰˍ ꓟ ꓗꓪ ꓮꓽ ꓙꓵ ꓗꓪ ꓣꓳ ꓓꓵꓽ ꓙꓽ ꓠꓬꓲ ꓓꓴ ꓠꓬ ꓔꓯ ꓠꓴ ꓪꓽ ꓮꓸ ꓫꓵ ꓬꓰˍ ꓐꓯˍ ꓟꓲ ꓞꓳ ꓤ ꓐꓱ ꓶˍ ꓡꓰ ꓟꓽ ꓥ ꓥ ꓕꓲ ꓐꓯˍ ꓟ ꓥ꓿ ꓐꓯ ꓠꓲꓹ ꓫꓵˍ ꓟ ꓠꓬ ꓣꓳ ꓧꓪ ꓖꓳ ꓡꓱ ꓕꓲ ꓒꓳꓹ ꓗꓪ ꓡꓰ ꓡ ꓞꓳ ꓔꓯ ꓬꓰ ꓙ ꓡꓯꓽ ꓘꓳˍ ꓟ ꓕꓲ ꓒꓳꓹ ꓗꓪ ꓡꓰ ꓠꓲꓹ ꓟ ꓗꓪ ꓕꓽ ꓓꓵꓽ ꓙ ꓢꓲ ꓒꓽ ꓐꓱ ꓶ ꓥ ꓟ ꓡꓰ ꓐꓰ ꓠꓲꓹ ꓡꓱꓼ ꓡꓱ ꓬꓰ꓿ ꓠꓬꓲꓸ ꓠꓬꓲ ꓫꓸ ꓢꓴ ꓕꓲ ꓣꓳ ꓠꓯ ꓟꓽ ꓙꓳ ꓢꓴ ꓔꓯ ꓬꓰ ꓙ ꓟ ꓧꓪ ꓖꓳ ꓓꓱ ꓗꓪ ꓬꓰ ꓙ ꓟ ꓡꓰ ꓐꓰ ꓗꓹ ꓠꓽ ꓗꓹ ꓥꓳ꓿ ꓫꓬꓹ ꓧꓪ ꓤ ꓐꓴ ꓢꓲ ꓒꓽ ꓬꓰ-ꓢꓴ ꓠꓬ ꓡꓰ ꓐꓯˍ ꓥꓪ ꓔꓯ ꓬꓰ ꓙ ꓟ ꓥ ꓕꓲ ꓐꓱ ꓫꓵ꓿ ꓮ ꓡꓲ ꓠꓬꓲ ꓐꓯ ꓠꓲꓹ ꓫꓵˍ ꓟ ꓠꓬ ꓡ ꓞꓳ ꓔꓯ ꓬꓰ ꓙ ꓟ ꓥꓳ꓿ ꓙꓲ-ꓢꓴ ꓤ ꓐꓴ ꓫꓸ ꓢꓴ ꓟꓶ ꓢꓴ ꓔꓯ ꓥꓳ ꓥ ꓠꓬ ꓟꓶ ꓛꓲ ꓤ ꓛꓲ ꓔꓯ ꓬꓰ ꓙ ꓡꓯꓽ ꓘꓳˍ ꓟ ꓮꓽ ꓙꓵ ꓟ ꓘꓴꓽ ꓠꓯꓸꓼ ꓗꓪ ꓥ ꓟꓲ ꓢꓲ ꓒꓽ ꓐꓱ ꓶ ꓥ ꓟ ꓡꓰ ꓐꓰ ꓢꓪꓸ ꓢꓲ ꓠꓲ ꓬꓰ ꓙ ꓪ ꓝꓲ ꓙꓳ꓿ ꓖꓳ ꓕꓯ ꓠꓬ ꓚꓵ ꓚꓵ ꓠꓴ ꓡꓯꓼ ꓫꓴ ꓪꓴ-ꓢ ꓗꓪ ꓐꓰ ꓠꓴ ꓟꓶˍ ꓥ ꓐꓯ ꓠꓴ ꓣꓳ ꓔꓯ ꓕꓱ ꓡꓱ ꓫꓬꓼ ꓫꓬꓼ ꓡꓰ ꓟꓸ ꓖꓶ ꓔ ꓥ꓿ ꓖꓳ ꓠꓬꓲ ꓠꓬꓲꓸ ꓠꓬꓲ ꓣꓳ ꓧꓪ ꓖꓳ ꓡꓱ ꓕꓲ ꓒꓳꓹ ꓗꓪ ꓐꓯ ꓡꓰ ꓥ꓾ ꓫꓸ ꓢꓴ ꓔꓯ ꓬꓰ ꓙ ꓟ ꓐꓯ ꓡꓰ ꓥ꓾ ꓪꓴ-ꓢ ꓟꓲꓽ ꓗꓪ ꓬꓰ ꓙ ꓟ ꓮꓽ ꓙꓵ ꓠꓬ ꓢꓲ ꓒꓽ ꓬꓰ-ꓢꓴ ꓙꓲ-ꓢꓴ ꓔꓯ ꓣꓱꓽ ꓙ ꓔꓬ ꓟ ꓥꓳ ꓐꓰ ꓣꓳ ꓕꓽ ꓟꓲ ꓡꓰ ꓝꓲ꓿ ꓬꓳ-ꓦ ꓕꓳ ꓗꓳꓸ ꓕꓱ ꓡꓲ ꓝꓲꓸ ꓗꓪ ꓔꓯ ꓗꓪ ꓣꓳ ꓟꓸ ꓒ ꓠꓲ ꓥ ꓟꓲ ꓮ ꓕꓯ ꓟ ꓔꓯ ꓣꓳ ꓔꓯ ꓕꓲ ꓡꓰ ꓟꓸ ꓖꓶ ꓡ ꓟ ꓕꓲ ꓝꓲꓸ ꓥꓳ꓿ ꓟꓽ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓬꓱꓽ ꓣꓳ ꓬꓰ ꓠ ꓗꓹ ꓡꓳ꓿ ꓮꓽ ꓟ ꓟꓲ ꓟꓬꓱꓽ ꓬꓰ ꓟꓽ ꓐ ꓡ ꓟ ꓢ ꓘꓪ ꓛꓲ ꓡ ꓥꓳ꓿ ꓫꓬꓹ ꓧꓪ ꓤ ꓐꓳ ꓕꓱ ꓟ ꓮꓽ ꓗꓸ ꓮ ꓕꓯ ꓵ ꓖꓶ ꓮ ꓡꓲ ꓐꓯ ꓵ ꓠꓲꓹ ꓫꓵˍ ꓥ꓿ ꓠꓬꓲꓸ ꓠꓬꓲ ꓟ ꓦꓬꓼ ꓠꓬꓲ ꓡꓰ ꓐꓰ ꓗꓷ ꓡꓰ ꓕꓯ ꓫꓬꓹ ꓧꓪ ꓤ ꓐꓳ ꓩꓰ-ꓢꓲ-ꓐꓴ ꓗꓪ ꓠꓴ ꓪꓽ ꓟꓳꓻˍ ꓥ꓿ ꓞꓳ ꓟꓳꓽ ꓤ ꓠꓬꓲꓽ ꓣꓳ ꓮꓽ ꓘꓶꓸ ꓟꓽ ꓟꓲ ꓬꓰ ꓕꓯ ꓥꓳ꓿ ꓦꓬꓼ ꓠꓬꓲ ꓙꓳˍ ꓕꓯ ꓟꓽ ꓟꓲ ꓬꓰ ꓕꓯ ꓪꓴ-ꓢ ꓟꓲꓽ ꓬꓰ ꓡꓯ ꓐꓯ ꓢꓲ ꓠꓲ ꓮ ꓕꓯ ꓮ ꓕꓯ ꓠꓴ ꓮꓸ ꓫꓵ ꓬꓰ ꓐꓯ ꓕꓯ ꓮ ꓟꓶ ꓬꓰ ꓟꓽ ꓓ ꓡꓳ ꓡꓰ ꓙꓰ ꓟꓽ ꓓ ꓡꓳ ꓡꓰ ꓓꓳ ꓟꓽ ꓓ ꓡꓳ ꓡꓰ ꓐꓰ ꓥ꓿ ꓬꓲ ꓪꓽ ꓠꓬꓲꓽ ꓫꓵꓸ ꓖꓶ ꓕꓱ ꓡꓯ ꓗꓶꓸ ꓓꓶꓽ ꓡꓯꓽ ꓘꓳ ꓫꓵꓽ ꓕꓱ ꓡꓰ ꓕꓲ ꓟ ꓕꓲ ꓡꓳꓸ ꓟꓳˍ ꓥ꓿ ꓚꓵ ꓚꓵ ꓥꓳ ꓫꓬꓹ ꓧꓪ ꓤ ꓐꓴ꓿ ꓠꓬꓲꓸ ꓠꓬꓲ ꓠꓬ ꓟꓲ ꓬꓰˍ ꓟ ꓫꓱꓸ ꓫꓱˍ ꓡꓰ ꓐꓰ ꓥ ꓟꓲ ꓗꓹ ꓥ꓿ ꓗꓹ ꓥꓪ ꓔꓶ ꓠꓬ ꓥꓪ ꓟꓽ ꓐꓯ꓿ ꓥꓳ꓿ ꓠꓬꓲꓸ ꓠꓬꓲ ꓣꓳ ꓪꓴ-ꓢ ꓟꓲꓽ ꓬꓰ ꓢꓴ ꓖꓳ ꓡꓱ ꓥꓳ꓿ ꓬꓲ ꓐꓽ ꓗꓪ ꓓꓳ ꓙꓰ ꓢꓲ ꓞꓳ ꓘꓹ ꓗꓪ ꓥ ꓚꓬꓸ ཙꓲ ꓗꓪ ꓕꓲ ꓗꓴꓷꓼ ꓕꓲ ꓗꓴꓷꓼ ꓗꓪ ꓣꓳ ꓠꓬꓲꓸ ꓠꓬꓲ ꓙꓰ ꓕꓯ ꓫꓬꓹ ꓧꓪ ꓤ ꓐꓴ ꓙꓲ ꓟꓽ ꓓꓳ ꓟ ꓮ ꓡ ꓟꓲ ꓬꓰ ꓟ ꓫꓱ ꓫꓱ ꓢ ꓘꓪ ꓫꓱ ꓫꓱ ꓐꓰ ꓗꓹ ꓡꓳ꓿ ꓫꓬꓹ ꓧꓪ ꓤ ꓐꓴ ꓳ ꓟ ꓐꓳ ꓠꓬꓲ ꓕꓲ ꓗꓪ ꓐꓯ ꓢꓲ ꓒꓽ ꓬꓰ-ꓢꓴ ꓡꓰ ꓟꓽ ꓟꓲ ꓬꓲ ꓕꓯ ꓡꓰ ꓥꓪ ꓔꓯ ꓝꓲ ꓩꓴ ꓡ ꓢꓴ ꓟꓲꓽ ꓣꓳ ꓬꓰ ꓡꓯ꓿ ꓮ ꓟꓸ ꓟꓲ ꓟꓲꓽ ꓬꓰ ꓟꓽ ꓐ ꓡ ꓟ ꓢ ꓘꓪ ꓛꓲ ꓡ ꓥꓳ꓿ ꓙꓲ ꓟꓽ ꓓ ꓡꓰ ꓥꓳ ꓐꓯ ꓠꓬ ꓠꓴ ꓮ ꓟꓬ ꓛꓲ ꓐꓯ ꓖꓶ ꓠꓲꓹ ꓫꓵ ꓡ ꓐꓯ ꓟꓲ ꓟꓸ ꓖꓶ ꓠꓲꓹ ꓫꓵ ꓡ ꓐꓯ ꓟꓲ ꓫꓬꓹ ꓧꓪ ꓤ ꓐꓴ ꓐꓯ ꓖꓶ ꓪ ꓟꓽ ꓓꓳ꓿ ꓮ ꓡꓲ ꓠꓬꓲ ꓠꓬꓲꓸ ꓠꓬꓲ ꓝꓮꓲ ꓟꓽ ꓞꓲ ꓔꓯ ꓕꓲ ꓫꓵꓽ ꓐꓯ ꓠꓲꓹ ꓫꓵ ꓣꓳ ꓢꓯꓸ ꓔꓬ ꓕꓯ ꓪꓴ-ꓢ ꓟꓲꓽ ꓙꓱ ꓡꓯ꓿ ꓣꓳ ꓫꓵꓻ ꓘꓶꓽ ꓡꓰ ꓥꓳ ꓐꓯ ꓠꓬ ꓪꓴ-ꓢ ꓟꓲꓽ ꓬꓰ ꓐ ꓡꓯ ꓬꓰ ꓟꓽ ꓐ ꓡꓳ꓿ ꓣꓳ ꓟꓲ ꓢ ꓠꓬ ꓢ ꓘꓪ ꓛꓲ ꓡꓳ꓿ ꓔꓯ ꓝꓮꓲ ꓟꓽ ꓞꓲ ꓣꓳ ꓮꓽ ꓘꓶꓸ ꓟꓳꓽ ꓡꓰ ꓕꓽ ꓥ ꓟꓲ ꓣꓳ ꓙꓰ ꓐ ꓡꓯ ꓙꓰ ꓟꓽ ꓐ ꓡꓳ꓿ ꓥꓳ 70 80 90 ꓗꓷ ꓡꓰ ꓥꓳ ꓐꓯ ꓠꓬ ꓢ ꓘꓪ ꓫꓱ ꓫꓱ ꓡꓰ ꓐꓰ ꓗꓹ ꓥꓳ꓿ ꓬꓲꓼ ꓤ ꓠꓬꓲ ꓤ ꓐꓴ ꓞꓳ ꓡꓯꓸ ꓪꓽ ꓡꓯꓸ ꓐꓴ ꓠꓬꓲꓸ ꓠꓬꓲ ꓣꓳ ꓢꓯꓼ ꓙꓳ ꓕꓯ ꓪꓴ-ꓢ ꓟꓬꓱꓽ ꓗꓪ ꓢꓲ ꓒꓽ ꓬꓰ-ꓢꓴ ꓡꓰ ꓐꓯ ꓟ ꓡꓰ ꓐꓰ ꓥꓪ ꓔꓯ ꓝꓲ ꓩꓴ ꓡ ꓢꓴ ꓟꓬꓱꓽ ꓣꓳ ꓬꓰ ꓠ ꓗꓹ ꓡꓳ ꓐꓯ ꓟ ꓡꓰ ꓐꓰ ꓣꓳ ꓬꓰ ꓓꓴ ꓬꓰ ꓡꓯ꓿ ꓮ ꓟꓸ ꓟꓲ ꓟꓲꓽ ꓬꓰ ꓟꓽ ꓐ ꓡ ꓟ ꓢ ꓘꓪ ꓛꓲ ꓡ ꓕꓯ ꓠꓬ ꓣꓳ ꓬꓰ ꓟꓽ ꓐ ꓡ꓿ ꓬꓳ-ꓦ ꓕꓳ 5 ꓕꓱ 17 ꓝꓲꓸ ꓗꓪ ꓬꓰ-ꓢꓴ ꓡꓰ ꓥꓪ ꓐꓹ ꓐ ꓠꓬ ꓮ ꓟꓶ ꓗꓪ ꓛꓲ ꓟꓲꓽ ꓬꓰ ꓡꓳ꓾ ꓥꓪ ꓟꓲ ꓟꓲꓽ ꓬꓰ ꓡꓳ ꓐꓯ ꓡꓳ꓿ ꓬꓲꓼ ꓤ ꓠꓬꓲ ꓤ ꓐꓴ ꓢꓲ ꓒꓽ ꓬꓰ-ꓢꓴ ꓥ ꓟꓲ ꓠꓬꓲꓸ ꓠꓬꓲ ꓗꓪ ꓛꓲ ꓪꓴ-ꓢ ꓟꓲꓽ ꓬꓰ ꓔꓬ ꓠꓴ ꓪꓽ ꓡꓰ ꓓꓵꓽ ꓙ꓿ ꓠꓬꓲꓸ ꓠꓬꓲ ꓬꓲ ꓤ ꓬꓲ ꓠꓱ ꓐꓴ ꓐꓱ ꓶ ꓪꓴ-ꓢ ꓡꓯꓼ ꓙ ꓗꓪ ꓔꓬ ꓢꓲ ꓠꓬꓲ ꓥ ꓣꓳ ꓐꓱ ꓖꓶ ꓬꓲꓼ ꓙ ꓟ ꓟꓬꓱ ꓓꓽ ꓟ ꓬꓰ ꓔꓬ ꓡꓳ꓿ ꓮ ꓟꓯ꓿ ꓫꓸ ꓟꓳ ꓓꓴ ꓓꓽ ꓟ ꓥꓳ ꓕꓱ ꓟ ꓣꓳ ꓮꓽ ꓘꓶꓸ ꓐꓳ ꓟꓳ ꓫꓸ ꓟꓳ ꓫꓸ ꓟꓳ ꓐꓯ ꓟꓲ ꓐꓯ ꓖꓴ ꓟꓽ ꓓ꓿ ꓮ ꓡꓲ ꓕꓲ ꓗꓪ ꓬꓰ-ꓢꓴ ꓡꓰ ꓐꓯ ꓟ ꓥꓪ ꓐꓹ ꓐ ꓠꓬ ꓮ ꓟꓶ ꓗꓪ ꓛꓲ ꓟꓲ ꓬꓰ ꓔꓬ ꓡꓳ꓿ ꓥꓪ ꓟꓲ ꓟꓲ ꓬꓰ ꓡꓳ꓿ ꓠꓬꓲꓸ ꓠꓬꓲ ꓣꓳ ꓘꓴ ꓜꓲ ꓞꓳ ꓡꓰ ꓟꓲ ꓬꓰ ꓡꓳ ꓐꓰ ꓣꓳ ꓜꓴ ꓓꓽ ꓔꓳꓹ ꓓꓴ ꓬꓰ ꓡꓯ꓿ ꓮ ꓟꓯ꓿ ꓥꓪ ꓥ ꓟꓲ ꓟꓲ ꓬꓰ ꓡꓳ ꓐꓯ ꓠꓴ ꓟ ꓣꓳ ꓓꓽ ꓔꓳꓹ ꓓꓴ ꓬꓰ ꓡꓯ꓿ ꓮ ꓡꓲ ꓠꓬꓲ ꓫꓬꓹ ꓧꓪ ꓤ ꓐꓴ ꓮ ꓡꓲ ꓕꓲ ꓗꓴ ꓗꓪ ꓮ ꓡꓲ ꓕꓲ ꓘꓴ ꓗꓪ ꓣꓳ ꓦꓲ ꓘꓴ ꓗꓪ ꓟꓽ ꓐꓯ ꓟꓽ ꓥ꓾ ꓣꓳ ꓤ ꓣꓳ ꓠꓱ ꓘꓴ ꓗꓪ ꓥ ꓟꓲ ꓟꓽ ꓐꓯ꓿ ꓮ ꓡꓲ ꓕꓲ ꓘꓴ ꓗꓪ ꓥ ꓟꓲ ꓠꓬꓲꓸ ꓠꓬꓲ ꓪꓴ-ꓢ ꓟꓬꓱꓽ ꓬꓰ ꓐ ꓡ ꓟ ꓥ ꓕ ꓑꓳꓸ ꓗꓪ ꓪꓴ-ꓢ ꓟꓬꓱꓽ ꓗꓪ ꓬꓰ ꓡꓯ ꓐꓯ ꓓꓴ ꓟ ꓝꓮꓲ ꓠꓬ ꓟꓳꓸ ꓖꓳ ꓓꓴ ꓕꓳ 14 ꓕꓱ 13 ꓝꓲꓸ ꓗꓪ ꓠꓬ ꓢꓲ ꓒꓽ ꓠꓯꓸꓼ ꓗꓪ ꓫꓵꓻ ꓢꓴ ꓠꓽ ꓶꓼ ꓙꓳ ꓫꓱꓹ ꓙꓳˍ ꓥꓳ꓿ ꓐꓯ ꓔ ꓟ ꓥꓪ ꓑ ꓙꓽˍ ꓡꓳ꓿ ꓢꓲꓽ ꓫꓬ ꓟ ꓦ ꓥ ꓟꓲ ꓥ ꓡꓳ꓿ ꓬꓲ ꓪꓽ ꓠꓬ ꓚꓲ ꓛꓬ ꓟꓬꓱꓽ ꓗꓪ ꓐꓰ ꓪꓴꓽ ꓧꓶ ꓠꓽ ꓟꓶˍ ꓥꓳ꓿ ꓬꓲ ꓪꓽ ꓢꓯꓼ ꓕꓴ ꓪꓴꓽ ꓧꓶ ꓗꓷ ꓟ ꓟꓬꓱꓽˍ ꓟꓲ ꓬꓲ ꓪꓽ ꓔꓯ ꓛꓳ ꓞꓹ ꓡꓳ ꓐꓯˍ ꓡꓳ꓿ ꓫꓬꓹ ꓧꓪ ꓤ ꓐꓴ ꓠꓬꓲꓸ ꓠꓬꓲ ꓢꓲ ꓒꓽ ꓠꓯꓸꓼ ꓗꓪ ꓟꓲꓽ ꓬꓰ ꓡꓳꓸ ꓬꓰ ꓢꓲ ꓠꓬꓲ ꓥꓳ ꓪꓴ-ꓢ ꓟꓬꓱꓽ ꓬꓰ ꓢꓴ ꓟꓽ ꓐꓯ ꓘꓴ ꓜꓲ ꓞꓳ ꓟꓽ ꓐꓯ ꓢꓲ ꓒꓽ ꓠꓯꓸꓼ ꓗꓪ ꓬꓲꓼ ꓟꓶ ꓡꓰ ꓢꓴ ꓫꓵꓻ ꓢꓴ ꓥ ꓟꓲ ꓶꓼ ꓙꓳ ꓫꓱꓹ ꓙꓳˍ ꓥ ꓐꓯˍ ꓟ ꓥ ꓕꓲ ꓠꓬꓲꓸ ꓠꓬꓲ ꓣꓳ ꓠꓬ ꓢꓯꓸ ꓔꓬ ꓡꓰ ꓶꓼ ꓙꓳ ꓫꓱꓹ ꓙꓳˍ꓾ ꓫꓵꓻ ꓗꓷ ꓡꓰ ꓡꓰ ꓶꓼ ꓙꓳ ꓫꓱꓹ ꓙꓳˍ꓿ ꓫꓬꓹ ꓪ ꓤ ꓐꓴ ꓮ ꓠꓯ ꓣꓳ ꓕꓲ ꓜꓴ ꓟ ꓠꓽ ꓫꓴ ꓡꓰ ꓓꓴ ꓟꓽ ꓥ ꓟ ꓢꓯꓸ ꓔꓬ ꓡꓰ ꓫꓸ ꓟꓳ꓾ ꓫꓵꓻ ꓗꓷ ꓡꓰ ꓡꓰ ꓫꓸ ꓟꓳ ꓥꓳ꓿ ꓝꓮꓲ ꓟꓽ ꓞꓲ ꓬꓲ ꓡꓰ ꓬꓰ ꓔ ꓟ ꓟꓬꓱꓽ ꓮꓽ ꓙꓵ ꓥ ꓟꓲ ꓥꓳ ꓚꓲ ꓛꓬ ꓟꓬꓱꓽ ꓗꓪ ꓐꓰ ꓪꓴꓽ ꓧꓶ ꓠꓽ ꓟꓶˍ ꓟ ꓡꓰ ꓟꓽ ꓞꓲ ꓬꓲ ꓢꓯꓼ ꓕꓴ ꓪꓴꓽ ꓧꓶ ꓗꓷ ꓟ ꓟꓬꓱꓽ ꓥ ꓟꓲ ꓬꓲ ꓔꓯ ꓛꓳ ꓞꓹ ꓥ ꓙꓳ꓿ ꓫꓬꓹ ꓧꓪ ꓤ ꓐꓴ ꓗꓸ ꓠꓯꓸ ꓢꓲ ꓗꓪ ꓗꓷ ꓔꓲ ꓣꓳ ꓟꓽ ꓐꓯˍ ꓟ ꓠꓬꓲꓸ ꓠꓬꓲ ꓫꓬꓹ ꓧꓪ ꓤ ꓐꓴ ꓠꓴ ꓥꓪ ꓮ ꓟꓬ ꓛꓲ ꓢꓲ ꓒꓽ ꓟꓬꓱꓽ ꓗꓪ ꓬꓰ ꓗꓷ ꓪꓯ꓿ ꓥ ꓠꓬ ꓣꓳ ꓫꓵꓻ ꓘꓪ ꓡꓰ ꓔꓯ ꓣꓳ ꓗꓸ ꓠꓯꓸ ꓮ ꓟꓬ ꓛꓲ ꓛꓳ ꓞꓹ ꓠ ꓔ꓾ ꓮ ꓟꓬ ꓛꓲ ꓛꓳ ꓓꓯ ꓙꓰ ꓠ ꓔ꓿ ꓕꓱ ꓟ ꓥ ꓟꓲ ꓣꓳ ꓓꓴꓽ ꓙꓽ ꓠꓬꓲ ꓡꓯ꓿ ꓦꓲ-ꓐꓬꓱ-ꓕꓳ 4 ꓕꓱ 10 ꓝꓲꓸ ꓗꓪ ꓠꓬ ꓮ ꓡꓲ ꓐꓯ ꓠꓬ ꓪꓴ-ꓢ ꓠꓽ ꓖꓴ ꓗꓪ ꓓꓴꓽ ꓡꓰ ꓢꓴ ꓠꓽ ꓪꓴ-ꓢ ꓬꓲ ꓟꓬꓱꓽ ꓔꓯ ꓠꓽ ꓗꓷ ꓟ ꓡꓰ ꓐꓰ ꓖꓳ ꓕꓲ ꓣꓳ ꓬꓲ ꓟꓬꓱꓽ ꓔꓯ ꓥ ꓟꓲ ꓠꓽ ꓗꓷꓳ꓿ ꓟꓸ ꓟꓲ ꓕꓱ ꓕꓲ ꓝꓲꓸ ꓗꓪ ꓥ ꓟꓲ ꓪꓴ-ꓢ ꓠꓽ ꓖꓴ ꓗꓪ ꓓꓴꓽ ꓡꓰ ꓢꓴ ꓠꓬ ꓪꓴ-ꓢ ꓬꓲ ꓟꓬꓱꓽ ꓔꓯ ꓠꓽ ꓗꓷ ꓟ ꓡꓰ ꓐꓰ ꓖꓳ ꓕꓲ ꓣꓳ ꓬꓲ ꓟꓬꓱꓽ ꓔꓯ ꓥ ꓟꓲ ꓠꓽ ꓗꓷꓳ꓿ ꓫꓬꓹ ꓧꓪ ꓤ ꓐꓴ ꓠꓬꓲꓸ ꓠꓬꓲ ꓚꓵ ꓚꓵ ꓪꓴ-ꓢ ꓠꓽ ꓖꓴ ꓪꓴ-ꓢ ꓔꓬ ꓟ ꓗꓪ ꓓꓴꓽ ꓡꓰ ꓢꓴ ꓠꓬ ꓪꓴ-ꓢ ꓟꓬꓱꓽ ꓬꓰˍ ꓟ ꓠꓽ ꓗꓷ ꓟ ꓡꓰ ꓐꓰ ꓣꓳ ꓥ ꓟꓲ ꓢꓯꓸ ꓔꓬ ꓟ ꓗꓪ ꓐꓰ ꓣꓳ ꓫꓵꓻ ꓗꓷ ꓡꓰ ꓕꓯ ꓚꓲ ꓛꓬ ꓧꓪ ꓖꓳ ꓓꓱ ꓐꓯ ꓡꓰ ꓐꓯ ꓥ ꓟꓬꓱꓽ ꓬꓰˍ ꓟ ꓥ ꓟꓲ ꓪꓴ-ꓢ ꓟꓬꓱꓽ ꓬꓰˍ ꓟ ꓥ ꓟꓲ ꓮꓽ ꓙꓵ ꓡꓱꓸ ꓠꓽ ꓗꓷꓳ꓿ ꓮꓸ ꓫꓵ ꓑꓶꓸ ꓓꓴ ꓪꓴ-ꓢ ꓟꓬꓱꓽ ꓗꓪ ꓪꓴ-ꓢ ꓠꓽ ꓖꓴ ꓗꓪ ꓓꓴꓽ ꓙꓰ ꓪˍ ꓟ ꓑꓶꓸ ꓓꓴ ꓥ꓿ ꓖꓳ ꓠꓬꓲ ꓠꓬꓲꓸ ꓠꓬꓲ ꓣꓳ ꓧꓪ ꓖꓳ ꓓꓱ ꓟꓽ ꓡꓳꓹ ꓬꓰˍ ꓕꓯ ꓪꓴ-ꓢ ꓟꓬꓱꓽ ꓬꓰˍ ꓟ ꓗꓪ ꓮ ꓡꓲ ꓫꓵꓽ ꓔꓳꓹ ꓜꓳꓽ ꓡ ꓐꓯˍ ꓟꓲ ꓕꓶꓸ ꓕꓶꓸ ꓡꓰ ꓣꓳ ꓢꓯꓼ ꓕꓴ ꓪ ꓡꓰ ꓝꓲ ꓡꓯ꓿ ꓠꓬꓲꓸ ꓠꓬꓲ ꓕꓲ ꓟꓲ ꓠꓯ ꓡꓱꓸꓼ ꓠꓻ ꓓꓽ ꓟ ꓠꓻ ꓫꓵꓽ ꓑꓶꓸ ꓓꓴ ꓫꓬꓹ ꓧꓪ ꓤ ꓐꓴ ꓫꓸ ꓙꓵ ꓟꓶꓽ ꓙꓰ ꓢꓴ ꓔꓳꓹ ꓜꓳꓽ ꓔꓬ ꓢꓴ ꓙꓳˍ ꓡ꓿ ꓮ ꓡꓲ ꓕꓲ ꓣꓳ ꓥ ꓟꓲ ꓮ ꓡꓲ ꓫꓵꓽ ꓫꓸ ꓙꓵˍ ꓟ ꓔꓳꓹ ꓜꓳꓽ ꓡ ꓕꓯ ꓬꓲ ꓓꓽ ꓟ ꓣꓳ ꓪꓴ-ꓢ ꓐꓯ ꓘꓶꓽ ꓠꓯꓸꓼ ꓗꓪ ꓧꓪ ꓟꓲ ꓠꓬꓲ ꓡꓯ꓾ ꓪꓴ-ꓢ ꓠꓯꓸ ꓘꓴꓽ ꓗꓪ ꓧꓪ ꓓꓴ ꓬꓰ ꓡꓯ꓾ ꓪꓴ-ꓢ ꓔꓯ ꓶꓼ ꓓꓰꓽ ꓓꓴ ꓬꓰ ꓡꓯ꓾ ꓪꓴ-ꓢ ꓔꓯ ꓪꓽ ꓘꓴ ꓓꓴ ꓬꓰ ꓡꓯ꓿ ꓖꓳ ꓡꓱ ꓢꓲ ꓠꓬꓲ ꓣꓳ ꓠꓲꓹ ꓟ ꓠꓬ ꓶꓻ ꓡꓴ ꓡꓰˍ ꓟ ꓟꓽ ꓥ ꓥ꓿ ꓢꓲ ꓒꓽ ꓠꓯꓸꓼ ꓗꓪ ꓮ ꓡꓲ ꓫꓵꓽ ꓕꓲ ꓒꓳꓹ ꓗꓪ ꓐꓯˍ ꓟꓲ ꓣꓳ ꓠꓲꓹ ꓟ ꓔꓯ ꓣꓳ ꓕꓶꓻ ꓡꓰ ꓝꓲ ꓡꓯ ꓐꓯ ꓓꓴ ꓟ ꓕꓱ ꓡꓱ ꓪꓴꓸ ꓡꓯꓽ ꓘꓳ ꓠꓲꓹ ꓫꓵˍ ꓟ ꓥꓳ꓿ ꓫꓬꓹ ꓧꓪ ꓤ ꓐꓴ꓾ ꓖꓳ ꓠꓬꓲ ꓠꓬꓲꓸ ꓠꓬꓲ ꓣꓳ ꓮ ꓡꓲ ꓫꓵꓽ ꓦꓬꓼ ꓠꓬꓲ ꓘꓴꓽ ꓗꓪ ꓫꓸ ꓙꓵ ꓟꓶꓽ ꓙꓵ ꓓꓴ ꓮ ꓡꓲ ꓘꓶꓻ ꓛꓲ ꓫꓵꓽ ꓣꓳ ꓔꓳꓹ ꓜꓳꓽ ꓡ ꓐꓯˍ ꓟꓲ ꓣꓳ ꓢꓲ ꓒꓽ ꓔꓯ ꓙꓻ ꓡꓯꓽ ꓘꓳˍ ꓟ ꓗꓪ ꓣꓳ ꓠꓲꓹ ꓟ ꓔꓯ ꓕꓶꓻ ꓡꓰ ꓝꓲ ꓡꓯ꓿ ꓝꓮꓲ ꓟꓽ ꓞꓲ ꓫꓸ ꓙꓵ ꓟꓶꓽ ꓙꓵ ꓓꓴ ꓘꓶꓻ ꓙꓵ ꓓꓴ ꓐꓯ ꓡꓰ ꓐꓯ ꓠꓻ ꓫꓵꓽ ꓠꓻ ꓙꓵꓽ ꓐꓯ ꓡꓰ ꓐꓯ ꓮ ꓡꓲ ꓫꓵꓽ ꓫꓸ ꓙꓵ ꓓꓴ ꓔꓳꓹ ꓜꓳꓽ ꓡ ꓐꓯˍ ꓟꓲ ꓫꓸ ꓙꓵˍ ꓟ ꓗꓪ ꓥ ꓟꓲ ꓣꓳ ꓕꓶꓻ ꓡꓰ ꓝꓲ ꓡꓯ꓿ ꓣꓳ ꓐꓲ ꓔꓯ ꓣꓳ ꓓꓴꓽ ꓙꓽ ꓓꓴ ꓬꓰ ꓡꓯ꓿ ꓝꓮꓲ ꓟꓶꓽ ꓕꓲ ꓘꓶꓽ ꓗꓪ ꓠꓬ ꓢꓲ ꓒꓽ ꓟꓬꓱꓽ ꓬꓰˍ ꓟ ꓗꓪ ꓥ ꓟꓲ ꓣꓳ ꓮ ꓡꓲ ꓕꓲ ꓣꓳ ꓥ ꓟꓲ ꓕꓶꓻ ꓡꓰ ꓝꓲ ꓡꓯ꓿ ꓖꓳ ꓡꓱ ꓠꓬꓲ ꓢꓲ ꓒꓽ ꓟꓬꓱꓽ ꓬꓰ ꓢꓴ ꓥ ꓔ ꓑꓳꓸ ꓠꓬ ꓬꓲ ꓖꓳꓽ ꓟꓽ ꓗꓷ ꓡꓰ ꓪꓴ-ꓢ ꓡꓰ ꓣꓳ ꓔꓯ ꓡꓯꓼ ꓫꓴ ꓖꓶ ꓡ ꓓꓴ ꓥ ꓟ ꓑꓶꓸ ꓓꓴ ꓬꓲꓼ ꓤ ꓠꓬꓲ ꓤ ꓐꓴ ꓮ ꓟꓶ ꓕꓱ ꓕꓲ ꓙꓵꓹ ꓘꓴꓽ ꓗꓪ ꓕꓶꓻ ꓡꓰ ꓝꓲ ꓡꓯ ꓐꓯ ꓢꓲ ꓠꓬꓲ ꓣꓳ ꓬꓲ ꓓꓽ ꓟ ꓢ ꓘꓶꓽ ꓕꓱ ꓡꓰ ꓢꓳ ꓢꓲ ꓠꓬꓲ ꓬꓲꓼ ꓠꓬꓲꓸ ꓖꓶ ꓡꓯꓽ ꓘꓳ ꓗꓷ ꓟ ꓥꓳ꓿ ꓫꓬꓹ ꓧꓪ ꓤ ꓐꓴ ꓮ ꓡꓲ ꓕꓲ ꓣꓳ ꓑ ꓙꓽ ꓡꓰ ꓡ ꓐꓯˍ ꓟꓲ ꓣꓳ ꓢꓲ ꓒꓽ ꓔꓯ ꓪꓽ ꓪꓴꓽ ꓘꓳ ꓢꓲ ꓣꓳ ꓢꓲ ꓒꓽ ꓠꓯꓸꓼ ꓗꓪ ꓮꓽ ꓙꓵ ꓢꓴ ꓕꓶꓻ ꓡꓰ ꓝꓲ ꓡꓯ ꓐꓰ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳˍ ꓟ ꓬꓲꓼ ꓠꓬꓲꓸ ꓖꓶ ꓡꓯꓽ ꓘꓳˍ ꓟ ꓠꓬ ꓕꓱ ꓟꓬ ꓛꓲ ꓥ ꓪ꓿ ꓑ ꓙꓽ ꓢꓴ ꓮ ꓡꓲ ꓕꓲ ꓣꓳ ꓔꓯ ꓥ ꓟꓲ ꓪꓴ-ꓢ ꓗꓪ ꓐꓰ ꓡꓻˍ ꓟ ꓢꓲ ꓡꓲ ꓟ ꓐꓰ ꓶꓼ ꓥꓳ ꓓꓽ ꓟ ꓙꓱꓽ ꓖꓶ ꓡ ꓝꓲ꓿ ꓮ ꓟꓯꓸ꓿ ꓪꓽ ꓘꓴ ꓢꓯꓼ ꓠꓲ ꓢꓲ ꓒꓽ ꓔꓯ ꓓꓵꓽ ꓙꓽ ꓓꓴ ꓬꓰ ꓡꓯ꓿ ꓢꓯꓸ ꓔꓬ ꓟ ꓥꓪ ꓠꓴꓽ ꓐꓹ ꓐ ꓪꓴ-ꓢ ꓪꓽ ꓠꓬꓲ ꓡꓳꓹ ꓬꓰ ꓢꓴ ꓥꓪ ꓠꓴꓽ ꓔꓯ ꓫꓱꓸ ꓤ ꓢꓴ ꓠꓵꓻ ꓠꓲꓹ ꓙꓳ ꓢꓴ ꓥꓪ ꓠꓴꓽ ꓧꓪꓸ ꓕꓯ ꓥꓪ ꓠꓴꓽ ꓓꓰꓽˍ ꓕꓯ ꓢꓸ ꓢꓸ ꓐꓰ ꓓꓰꓽ ꓟꓶ ꓧꓪ ꓟꓶ ꓓꓽˍ ꓟ ꓥꓪ ꓠꓴꓽ ꓪꓴ-ꓢ ꓠꓴ ꓔꓯ ꓫꓸ ꓟꓳ꓿ ꓠꓴ ꓠꓬ ꓥꓪ ꓠꓴꓽ ꓟꓲ ꓠꓯ ꓡ ꓞꓳ ꓔꓯ ꓚꓰꓼ ꓔ ꓟ ꓡꓰ ꓟꓽ ꓞꓲ ꓚꓰꓼ ꓔ ꓗꓷ ꓗꓸ ꓠꓯꓸ ꓥ ꓟꓲ ꓠꓴ ꓥꓪ ꓠꓴꓽ ꓔꓯ ꓗꓪꓽ ꓫꓵꓽ ꓙ ꓔꓬ ꓟ ꓑꓶꓸ ꓓꓴ ꓥꓪ ꓠꓴꓽ ꓢꓯꓸ ꓔꓬ ꓟ ꓦꓬꓼ ꓠꓬꓲ ꓗꓪ ꓜꓽ ꓓꓴ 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 ꓖꓪꓽ ꓓꓴ ꓔꓬ ꓖꓴ ꓟꓵꓽ ꓮꓽ ꓙꓵ ꓐꓹ ꓐ ꓠꓴ ꓡꓰ ꓖꓶ ꓡ ꓟ ꓑꓶꓸ ꓓꓴ ꓫꓸ ꓟꓳ꓿ ꓟꓽ ꓞꓲ ꓠꓬꓲꓸ ꓠꓬꓲ ꓦꓬꓼ ꓠꓬꓲ ꓕꓱ ꓟ ꓗꓪ ꓛꓲ ꓡ ꓕꓯ ꓕꓲ ꓟꓲ ꓠꓯ ꓡꓱꓸꓼ ꓗꓪ ꓠꓻ ꓫꓵꓽ ꓓꓽ ꓟ ꓗꓪ ꓐꓰ ꓠꓲꓹ ꓟ ꓫꓸ ꓔꓬ ꓟ ꓠꓻ ꓫꓵꓽ ꓠꓻ ꓔꓬ ꓢꓴ ꓥ ꓟꓲ ꓙꓳˍ ꓥꓳ ꓐꓹ ꓐ ꓪꓴ-ꓢꓺꓳ꓿ ꓖꓳ ꓠꓬꓲ ꓠꓴ ꓤ ꓠꓱ ꓠꓱ ꓐꓴ ꓔꓯ ꓠꓴ ꓡꓰ ꓔ ꓙ ꓬꓰ ꓙ ꓢꓲ ꓠꓬꓲ ꓧꓪꓸ ꓧꓪ ꓕꓱ ꓡꓱ ꓗꓳꓸ ꓟꓶˍ ꓟ ꓑꓶꓸ ꓓꓴ ꓠꓴ ꓔꓯ ꓫꓸ ꓟꓳ꓿ ꓕꓱ ꓟꓲ ꓠꓯ ꓡꓱꓸꓼ ꓗꓪ ꓠꓻ ꓫꓵꓽ ꓠꓻ ꓮꓽ ꓙꓵ ꓠꓻ ꓔꓬ ꓢꓲ ꓠꓬꓲ ꓔꓳꓹ ꓜꓳꓽ ꓔꓬ ꓢꓴ ꓥ ꓕ ꓑꓳꓸ ꓔꓯ ꓥ ꓟꓲ ꓠꓲꓹ ꯃ ꓕꓽ ꓙꓰ ꓡꓰ ꓝꓲ ꓐꓹ ꓐ ꓪꓴ-ꓢ ꓳ꓿ ꓠꓻ ꓓꓴ ꓮꓽ ꓙꓵ ꓔꓯ ꓓꓻ ꓡꓰ ꓝꓲ ꓠꓴ ꓡꓰ ꓫꓱꓹ ꓤ ꓡꓯ ꓚꓰꓼ ꓢꓴ ꓪꓴ-ꓢ ꓙꓳˍ ꓟ ꓔꓯ ꓮꓽ ꓙꓵ ꓢꓴ ꓢꓷꓸ ꓡꓰ ꓝꓲ ꓐꓹ ꓐ ꓪꓴ-ꓢ ꓳ꓿ ꓠꓴ ꓔꓯ ꓮꓽ ꓘꓶꓸ ꓐꓰ ꓫꓸ ꓟꓳ ꓐꓯ ꓖꓴ ꓟꓽ ꓓ꓿ ꓟꓽ ꓞꓲ ꓠꓬꓲꓸ ꓠꓬꓲ ꓠꓴ ꓤ ꓠꓱ ꓠꓱ ꓐꓴ ꓡꓰ ꓕꓲ ꓣꓳ ꓥ ꓟꓲ ꓮ ꓡꓲ ꓡꓳ ꓫꓵꓽ ꓦꓬꓼ ꓠꓬꓲ ꓔꓳꓹ ꓜꓳꓽ ꓡ ꓐꓯˍ ꓟꓲ ꓪꓴ-ꓢ ꓔꓯ ꓙꓻ ꓡꓯꓽ ꓘꓳˍ ꓟ ꓫꓸ ꓙꓵˍ ꓟ ꓗꓪ ꓪꓴ-ꓢ ꓟꓬꓱꓽ ꓬꓰˍ ꓟ ꓗꓪ ꓮ ꓡꓲ ꓫꓵꓽ ꓘꓶꓻ ꓙꓰ ꓓꓴ ꓮ ꓡꓲ ꓫꓵꓽ ꓔꓳꓹ ꓜꓳꓽ ꓡ ꓐꓯˍ ꓟꓲ ꓢꓲ ꓒꓽ ꓠꓯꓸꓼ ꓗꓪ ꓕꓶꓻ ꓞꓹ ꓠꓹ ꓟ ꓠꓬꓲꓸ ꓠꓬꓲ ꓠꓴ ꓐꓯ ꓘꓶꓽ ꓗꓪ ꓐꓰ ꓥꓪ ꓠꓴ ꓔꓯ ꓬꓲꓼ ꓠꓬꓲꓸ ꓖꓶ ꓡ ꓠꓬꓲ ꓫꓸ ꓟꓳ꓿ ꓑ ꓙꓽ ꓢꓴ ꓮꓽ ꓙꓵ ꓢꓴ ꓐꓱ ꓶ ꓙꓲ ꓖꓴ ꓙꓳ ꓝꓲ꓾ ꓑ ꓙꓽ ꓢꓴ ꓮꓽ ꓙꓵ ꓢꓴ ꓠꓯꓸꓼ ꓗꓪ ꓦ ꓗꓪ ꓪꓴꓽ ꓡ ꓝꓲ꓾ ꓦ ꓗꓪ ꓕꓶꓻ ꓡꓰ ꓝꓲ꓾ ꓪꓴ-ꓢ ꓔꓯ ꓪꓽ ꓪꓴꓽ ꓘꓳꓹ ꓗꓴ ꓝꓲ꓾ ꓪꓴ-ꓢ ꓔꓯ ꓥꓳꓽ ꓡꓳꓸ ꓗꓴ ꓝꓲ꓾ ꓕꓲ ꓣꓳ ꓡꓰ ꓕꓲ ꓣꓳ ꓠꓲꓹ ꓟ ꓐꓬ ꓡꓯꓹ ꓟ ꓟꓽ ꓙꓳ ꓙꓳ ꓮꓽ ꓙꓵ ꓢꓴ ꓢꓲ ꓒꓽ ꓠꓯꓸꓼ ꓗꓪ ꓕꓶꓻ ꓡꓰ ꓠꓹ ꓟ ꓐꓱ ꓶ ꓠꓴ ꓢꓲꓽ ꓫꓬ ꓟ ꓡꓰ ꓥꓪ ꓠꓴ ꓮꓽ ꓙꓵ ꓢꓴ ꓔꓯ ꓬꓲꓻ ꓙ ꓔ ꓙ ꓡꓯ ꓐꓰ ꓕꓱ ꓕꓲ ꓙꓵꓹ ꓗꓪ ꓠꓴ ꓐꓯ ꓘꓶꓽ ꓑ ꓙꓽˍ ꓟ ꓟꓽ ꓟꓲ ꓡꓰ ꓠꓹ ꓟ ꓕꓱ ꓟꓬ ꓫꓵꓽ ꓗꓪ ꓬꓲꓻ ꓙ ꓡꓯ ꓐꓰ ꓬꓰ-ꓢꓴ ꓙꓲ-ꓢꓴ ꓟꓬꓱꓺ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿